ꓕꓱ ꓗꓪ ꓟꓵꓽ ꓪꓴꓽ ꓟꓵꓽ ꓐꓲ ꓢꓯꓸ ꓐꓬꓱꓽ ꓔꓯ ꓡꓳꓸ ꓢꓲ ꓠꓬꓲ ꓪꓴ-ꓢ ꓐꓯ ꓘꓶ ꓔꓯ ꓠ ꓠꓹ ꓘꓳ ꓣꓴ ꓔꓬ ꓟ ꓘꓳ ꓣꓴ ꓞꓳ ꓢꓲ ꓤ ꓐꓴ ꓮꓽ ꓙꓵ ꓢꓴ ꓕꓯ ꓢꓴ ꓗꓪ ꓪꓴ-ꓢ ꓡꓰ ꓶꓼ ꓥꓳ ꓙꓱꓽ ꓗꓷ ꓟ ꓟꓶ ꓝꓲ ꓐꓰ ꓔ ꓪꓴꓸ ꓥꓪ ꓕꓱ ꓡꓱ ꓘꓶꓽ ꓒꓴ ꓠꓲꓹ ꓫꓵˍ ꓡꓳ꓿ ꓢꓲ ꓫꓬ ꓕꓳ ꓶ ꓗꓪ ꓬꓲ ꓧꓳꓽ ꓧꓪ ꓪꓴ-ꓢ ꓡꓰ ꓬꓲ-ꓢꓷ-ꓡꓰ ꓡ ꓞꓳ ꓐꓴ ꓔꓯ ꓬꓲ-ꓙꓲ ꓟꓵꓽ ꓗꓪ ꓐꓰ ꓘꓷ-ꓠ ꓟꓵꓽ ꓗꓪ ꓧꓳꓽ ꓓꓵꓽ ꓙꓰ ꓠꓹ ꓟ ꓐꓱ ꓶ ꓬꓲ-ꓢꓷ-ꓡꓰ ꓡ ꓞꓳ ꓐꓴ ꓔꓯ ꓪꓴ-ꓢ ꓡꓰ ꓟꓳ-ꓫꓲ ꓔꓯ ꓝꓲ ꓢꓲ ꓠꓬꓲ ꓬꓲ-ꓢꓷ-ꓡꓰ ꓡ ꓞꓳ ꓮꓽ ꓟꓬꓹ ꓕꓱ ꓡꓱ ꓐꓰ ꓠꓬꓲ ꓬꓲ ꓜꓴꓻ ꓓꓽ ꓟ ꓔꓯ ꓕꓱ ꓡꓱ ꓧꓳꓽ ꓢꓲ ꓠꓬꓲ ꓓꓳ ꓡ ꓕꓯ ꓘꓷ-ꓠ ꓟꓵꓽ ꓗꓪ ꓟꓽ ꓛꓲ ꓢꓲ ꓕꓯ ꓟꓳ-ꓮ-ꓐꓳ ꓓꓰ ꓟꓵꓽ ꓗꓪ ꓕꓱ ꓡꓱ ꓐꓰ ꓠꓬꓲ ꓟꓶ ꓔꓶ ꓦꓲ ꓙꓲ ꓔꓶ ꓢꓲ ꓠꓬꓲ ꓖꓳ ꓗꓪ ꓔꓬ ꓕꓯ ꓪꓴ-ꓢ ꓡꓰ ꓟꓳ-ꓫꓲ ꓔꓯ ꓘꓷ-ꓠ ꓟꓵꓽ ꓗꓪ ꓬꓲ-ꓢꓷ-ꓡꓰ ꓡ ꓞꓳ ꓐꓴ ꓕꓱ ꓕꓲ ꓧꓳꓽ ꓐꓴ ꓓꓵꓽ ꓛꓲ ꓕꓯ ꓞꓳ ꓙꓳ ꓠ ꓗꓹ ꓟ ꓐꓰ ꓠꓬꓲ ꓪꓴ-ꓢ ꓠꓲꓹ ꓡꓶꓽ ꓔꓯ ꓛꓳ ꓠꓹ ꓟ ꓙ ꓖꓴ ꓔꓯ ꓐꓯ ꓟꓸ ꓖꓶ ꓝꓲˍ ꓡꓳ꓿ ꓢꓲ ꓠꓹ ꓪꓽ ꓚꓲ ꓗꓪ ꓛꓲ ꓡ ꓕꓯ ꓪꓴ-ꓢ ꓡꓰ ꓙꓵꓽ ꓗ ꓬꓲ-ꓢꓷ-ꓡꓰ ꓡ ꓞꓳ ꓐꓴ ꓔꓯ ꓞꓳ ꓫꓱꓽ ꓝꓲ ꓠꓹ ꓟ ꓐꓱ ꓶ ꓗꓹ ꓫꓵ ꓙꓵꓽ ꓗ ꓕꓱ ꓡꓱ ꓖꓶ ꓢꓲ ꓠꓬꓲ ꓖꓳ ꓟ ꓗꓪ ꓐꓰ ꓟꓳ-ꓮ-ꓐꓳ ꓓꓰ ꓟꓵꓽ ꓗꓪ ꓛꓲ ꓡ ꓕꓯ ꓝꓲ ꓕꓲ ꓧꓪ ꓖꓳ ꓟ ꓔꓯ ꓐꓯ ꓟꓸ ꓖꓶ ꓒꓶꓻ ꓟꓸ ꓖꓶ ꓢꓲ ꓠꓬꓲ ꓪꓴ-ꓢ ꓐꓯ ꓘꓶ ꓔꓯ ꓒꓵꓽ ꓛꓳ ꓢꓴ ꓪꓴ-ꓢ ꓔꓯ ꓙꓳ ꓒꓵꓽ ꓢꓴ ꓠꓬ ꓮ ꓡꓲ ꓐꓰ ꓥ ꓟ꓾ ꓪꓴ-ꓢ ꓔꓯ ꓟꓽ ꓒꓵꓽ ꓢꓴ ꓪꓴ-ꓢ ꓐꓯ ꓘꓶ ꓔꓯ ꓟꓽ ꓒꓵꓽ ꓛꓳ ꓢꓴ ꓐꓴ ꓠꓬ ꓮ ꓡꓲ ꓐꓰ ꓥ ꓟ ꓙ ꓖꓴ ꓔꓯ ꓟꓳ-ꓫꓲ ꓡꓰ ꓫꓬꓻ ꓫꓬꓻ ꓡꓰ ꓐꓰ ꓬꓲ-ꓢꓷ-ꓡꓰ ꓞꓳ ꓜꓴꓻ ꓔꓯ ꓐꓯ ꓟꓸ ꓖꓶ ꓟ ꓙ ꓖꓴ ꓔꓯ ꓛꓳ ꓢꓲ ꓠꓬꓲ ꓠꓬꓲꓸ ꓟꓲ ꓣꓳ ꓙꓲ-ꓢꓴ ꓢꓲ ꓤ ꓐꓴ ꓥ ꓟꓲ ꓬꓲ ꓧꓪ ꓪꓴ-ꓢ ꓔꓯ ꓙꓳ ꓒꓵꓽ ꓢꓴ ꓠꓬ ꓮ ꓡꓲ ꓐꓰ ꓥ꓾ ꓪꓴ-ꓢ ꓔꓯ ꓟꓽ ꓙꓳ ꓒꓵꓽ ꓢꓴ ꓐꓴ ꓠꓬ ꓮ ꓡꓲ ꓟ ꓤꓲ ꓗꓪ ꓛꓲ ꓬꓰ ꓡꓳ ꓐꓯ ꓟ ꓙ ꓖꓴ ꓔꓯ ꓛꓳ ꓢꓲ ꓠꓬꓲ ꓕꓱ ꓡꓱ ꓐꓰ ꓢꓷꓸ ꓙ ꓟꓳ ꓙ ꓠꓹ ꓟ ꓕꓱ ꓡꓱ ꓙꓽ ꓖꓶ ꓔ ꓟ ꓥ ꓡꓳ꓿ ꓖꓶ ꓠꓬ ꓪꓴ-ꓢ ꓔꓯ ꓙꓳ ꓒꓵꓽ ꓢꓴ ꓐꓰ ꓟꓽ ꓙꓳ ꓒꓵꓽ ꓢꓴ ꓟꓶˍ ꓟ ꓣꓱꓽ ꓛꓰ ꓶꓼ ꓤ ꓫꓵꓹ ꓤ ꓟꓽ ꓫꓵꓸ ꓡꓯꓽ ꓘꓳ ꓟ ꓙ ꓖꓴ ꓔꓯ ꓕꓱ ꓡꓱ ꓐꓯ ꓐꓯ ꓖꓶ ꓠꓲꓹ ꓫꓵˍ ꓡꓳ꓿ ꓙꓵꓽ ꓗ ꓐꓯ ꓟꓸ ꓕꓳ ꓶ 27 ꓕꓱ ꓟ 26 ꓝꓲ ꓗꓪ ꓮ ꓡꓲ ꓐꓯ ꓐꓯ ꓠꓬ ꓪꓴ-ꓢ ꓙꓵꓽ ꓗ ꓐꓰ ꓟꓸ ꓘꓶꓽ ꓔꓯ ꓟꓽ ꓒꓵꓽ ꓛꓳ ꓢꓴ ꓔꓯ ꓠꓬ ꓙꓱꓽ ꓘꓶꓽ ꓶꓻ ꓡꓰ ꓝꓲ ꓕꓱ ꓡꓱ ꓐꓯ ꓐꓷ꓿ ꓪꓴ-ꓢ ꓙꓵꓽ ꓗ ꓐꓰ ꓟꓸ ꓘꓶꓽ ꓔꓯ ꓟꓽ ꓒꓵꓽ ꓛꓳ ꓢꓴ ꓔꓯ ꓠꓬ ꓙꓱꓽ ꓘꓶꓽ ꓶꓻ ꓡꓰ ꓝꓲ ꓙꓳ꓿ ꓝꓮꓲ ꓠꓬ 28 ꓕꓱ ꓟ 1 ꓝꓲꓸ 2 ꓝꓲꓸ ꓗꓪ ꓝꓮꓲ ꓮ ꓡꓲ ꓐꓯ ꓐꓯ ꓠꓬ ꓬꓲ ꓧꓪ ꓧꓪ ꓪꓴ-ꓢ ꓐꓯ ꓘꓶ ꓔꓯ ꓠ ꓠꓹ ꓢꓲ ꓠꓬꓲ ꓬꓲ ꓛꓳꓽ ꓪ ꓔꓯ ꓬꓲ ꓜꓲ ꓟꓽ ꓒꓵꓽ ꓛꓳ ꓢꓴ ꓠꓬ ꓣꓳ ꓬꓲ ꓡꓰ ꓠꓴ ꓪꓽ ꓔꓯ ꓟꓲ ꓠꓯ ꓗꓪ ꓟ ꓞꓳ ꓫꓵꓽ ꓮꓽ ꓙꓵ ꓟ ꓒꓵꓽ ꓛꓳ ꓢꓴ ꓔꓯ ꓠꓬ ꓮꓽ ꓙꓵ ꓟ ꓕꓯꓽ ꓢꓴ ꓗꓪ ꓓꓽ ꓪꓴꓸ ꓒꓬꓱꓼ ꓡ ꓝꓲˍ ꓥꓳ ꓕꓱ ꓡꓱ ꓐꓯ ꓐꓷ꓿ 28 ꓕꓱ ꓟ 1 ꓝꓲꓸ 2 ꓝꓲꓸ ꓔꓯ ꓥꓪ ꓬꓲ ꓧꓳꓽ ꓧꓪ ꓪꓴ-ꓢ ꓐꓯ ꓘꓶ ꓔꓯ ꓠ ꓠꓹ ꓢꓲ ꓬꓲ ꓕꓵꓼ ꓪꓽ ꓮꓽ ꓙꓵ ꓔꓯ ꓬꓲ ꓜꓲ ꓒꓵꓽ ꓛꓳˍ ꓠꓬ ꓬꓲ ꓡꓰ ꓠꓴ ꓪꓽ ꓔꓯ ꓟꓲ ꓠꓯ ꓗꓪ ꓟ ꓞꓳ ꓫꓵꓽ ꓮꓽ ꓙꓵ ꓟ ꓕꓯꓽ ꓢꓲ ꓓꓽ ꓪꓴꓸ ꓒꓬꓱꓼ ꓡ ꓝꓲˍ ꓥꓳ ꓕꓱ ꓡꓱ ꓐꓯ ꓐꓷ꓿ ꓝꓮꓲ ꓠꓬ ꓬꓲ ꓧꓳꓽ ꓧꓪ ꓐꓯ ꓘꓶ ꓔꓯ ꓠꓴ ꓪꓽ ꓬꓲ ꓜꓲ ꓒꓵꓽ ꓛꓳˍ ꓠꓬ ꓪꓴꓽ ꓑꓳꓸ ꓗꓪ ꓐꓳ ꓔ ꓟ ꓶꓼ ꓤ ꓫꓵꓹ ꓤ ꓮꓽ ꓙꓵ ꓔꓯ ꓠꓴ ꓪꓽ ꓟꓶ ꓡꓰˍ ꓥꓳ ꓕꓱ ꓡꓱ ꓐꓯ ꓐꓷ꓿ ꓗꓷ ꓠꓬ ꓢꓲꓽ ꓫꓬ ꓕꓳ ꓗꓪ ꓡꓳꓸ ꓠꓬꓲ ꓗꓷ ꓕꓯ ꓬꓲ ꓧꓳꓽ ꓧꓪ ꓪꓴ-ꓢ ꓐꓯ ꓘꓶ ꓔꓯ ꓟꓽ ꓒꓵꓽ ꓛꓳ ꓢꓴ ꓐꓰ ꓒꓵꓽ ꓛꓳ ꓢꓴ ꓔꓯ ꓠꓬ ꓪꓴ-ꓢ ꓡꓰ ꓮ ꓡꓲ ꓐꓰ ꓖꓶˍ ꓐꓯ ꓠꓬ ꓟꓽ ꓒꓵꓽ ꓛꓳ ꓢꓴ ꓔꓯ ꓠꓽ ꓠꓬꓲ ꓙꓳ ꓙꓱꓽ ꓘꓶꓽ ꓶꓻ ꓡꓰ ꓝꓲˍ ꓡꓳ꓿ ꓗꓷ ꓠꓬ ꓪꓴ-ꓢ ꓬꓲ ꓙꓵꓽ ꓗ ꓖꓳ ꓟ ꓔꓯ ꓡꓳꓸ ꓠꓬꓲ ꓕꓯ ꓮ ꓡꓲ ꓐꓯ ꓐꓯ ꓠꓬ ꓓꓳ ꓙꓳ ꓕꓳ ꓶ 20 ꓕꓱ ꓗꓪ ꓡꓳꓸ ꓠꓬꓲ ꓗꓷ ꓕꓯ 20 ꓕꓱ ꓗꓪ ꓡꓳꓸ ꓠꓬꓲ ꓗꓷ ꓕꓯ ꓮ ꓡꓲ ꓐꓰ ꓟꓳˍ ꓐꓯ ꓠꓬ ꓓꓽ ꓪꓴꓸ ꓕꓲ ꓘꓶꓽ ꓪꓴ-ꓢ ꓡꓰ ꓐꓯ ꓖꓶˍ ꓟ ꓗꓪ ꓥꓪ ꓟꓽ ꓥ ꓠꓬ ꓠꓱꓸ ꓐꓯꓼ ꓢꓲ ꓠꓴ ꓪꓽ ꓙꓳ ꓟꓽ ꓓ ꓣꓳ꓿ ꓠꓴ ꓪꓽ ꓐꓱ ꓶ ꓢꓲ ꓐꓰ ꓜꓰꓸ ꓟꓽ ꓓ꓾ ꓪꓴꓸ ꓓꓵ ꓟꓬꓱ ꓕꓵꓼ ꓟꓽ ꓓ꓾ ꓖꓳ ꓡꓱ ꓡꓱ ꓢꓲꓽ ꓢꓲ ꓐꓰ ꓔꓯ ꓣꓱꓽ ꓟꓬꓱ ꓣꓱꓽ ꓙ ꓟꓽ ꓓ ꓕꓱ ꓡꓱ ꓐꓯ꓿ ꓪꓴ-ꓢ ꓕꓵꓼ ꓪ ꓕꓱ ꓟ ꓥꓳ꓿ ꓬꓲ-ꓢꓷ-ꓡꓰ-ꓡ ꓞꓳ ꓐꓴ ꓔꓯ ꓥꓪ ꓟꓽ ꓥ ꓠꓬ ꓪꓴ-ꓢ ꓡꓰ ꓐꓯˍ ꓡꓳ꓿ ꓥꓪ ꓟꓽ ꓥ ꓠꓬ ꓠꓱꓸ ꓐꓯꓼ ꓢꓲ ꓔꓯ ꓠꓴ ꓪꓽ ꓪꓴꓸ ꓓꓵ ꓕꓱ ꓟꓽ ꓓ꓿ ꓝꓮꓲ ꓠꓬ ꓟꓵꓽ ꓪꓴꓽ ꓕꓯꓽ ꓢꓴ ꓗꓪ ꓥ ꓟꓲ꓾ ꓟꓵꓽ ꓠꓯꓸ ꓘꓪ ꓗꓪ ꓥ ꓟꓲ꓾ ꓬꓲꓻ ꓙꓬ ꓠꓯꓸ ꓗꓪ ꓥ ꓟꓲ꓾ ꓟꓳꓻ ꓓꓻˍ ꓟ ꓡꓳ ꓫꓵꓽ ꓐꓰ ꓟꓳꓻ ꓟꓽ ꓓ ꓡꓳ ꓫꓵꓽ ꓮꓽ ꓙꓵ ꓟ ꓗꓳ ꓡꓳ ꓗꓪ ꓐꓰ ꓢꓲ ꓐꓬꓱꓽ ꓐꓬꓱꓽ ꓕꓲ ꓫꓵꓽ ꓫꓵꓽ ꓠꓴ ꓪꓽ ꓐꓱ ꓶ ꓜꓰꓽ ꓢꓲ ꓠꓬꓲ ꓪꓴꓸ ꓓꓵ ꓕꓱ ꓟꓽ ꓓ꓿ ꓝꓮꓲ ꓠꓬ ꓣꓱꓽ ꓟꓲ ꓣꓱꓽ ꓙ ꓟꓽ ꓓ ꓕꓱ ꓡꓱ ꓐꓯˍ ꓡꓳ꓿ ꓐꓳ ꓡꓱ ꓟꓸ ꓖꓶ꓿ ꓠꓬꓲꓸ ꓟꓲ ꓕꓱ ꓟ ꓣꓳ ꓘꓳ ꓣꓳ ꓞꓳ ꓐꓴ ꓔꓯ ꓮ ꓡꓲ ꓐꓰ ꓧꓳꓹ ꓜꓳꓽˍ ꓐꓯ ꓠꓬ꓾ ꓠꓬꓲꓸ ꓟꓲ ꓣꓳ ꓘꓳ ꓣꓳ ꓞꓳ ꓐꓴ ꓠꓬ ꓖꓳ ꓕꓯ ꓐꓯ ꓛꓲ ꓡ ꓐꓯ ꓠꓬ ꓖꓳ ꓕꓯ ꓟ ꓦꓬꓼ ꓠꓬꓲ ꓗꓪ ꓙꓵꓽ ꓗ ꓕꓱ ꓟ ꓔꓯ ꓬꓲ-ꓢꓷ-ꓡꓰ-ꓡ ꓞꓳ ꓐꓴ ꓠꓽ ꓚꓵ ꓚꓵ ꓪꓴ-ꓢ ꓔꓯ ꓪꓴꓸ ꓓꓵ ꓕꓱ ꓢꓴ ꓥ꓾ ꓪꓴ-ꓢ ꓔꓯ ꓪꓽ ꓪꓴꓽ ꓘꓳ ꓢꓲ꓾ ꓪꓴ-ꓢ ꓔꓯ ꓦ ꓡꓱ ꓐꓳ ꓢꓲ ꓠꓬꓲ꓾ ꓪꓴ-ꓢ ꓡꓰ ꓮ ꓡꓲ ꓐꓯ ꓠꓬ ꓮ ꓡꓲ ꓙꓲ ꓡꓲ ꓛꓳ ꓙꓰ ꓔꓬ ꓟ ꓬꓲ ꓝꓲꓸ ꓬꓲ ꓔꓳ ꓗꓪ ꓥ꓿ ꓖꓳ ꓕꓯ ꓐꓯ ꓔꓬ ꓟ ꓐꓯ ꓗꓷ ꓟ ꓐꓯ ꓘꓶ ꓥ ꓡꓳ꓿ ꓮꓸ ꓫꓵ ꓐꓳ ꓓꓴ ꓕꓱ ꓟ ꓕꓱ ꓡꓱ ꓐꓯ ꓥ ꓐꓯ ꓠꓬ꓾ ꓮ ꓟꓶ ꓬꓲ ꓪꓽ ꓕꓱ ꓡꓱ ꓛꓳ ꓔꓬ ꓥ ꓟꓲ ꓗꓳꓸ ꓟꓲ ꓕꓯꓽ ꓢꓲ ꓗꓪ ꓬꓲ ꓪꓽ ꓐꓱ ꓶ ꓙꓽ ꓖꓶ ꓔ ꓟ ꓘꓶꓸ ꓠꓽ ꓟꓵꓽ ꓗꓪ ꓛꓲ ꓬꓰ ꓕꓯ ꓪꓴ-ꓢ ꓔꓯ ꓡꓳ ꓗꓷ ꓠꓹ ꓟ ꓔꓯ ꓪꓴ-ꓢ ꓟꓳꓻ ꓟ ꓑꓶꓸ ꓓꓴ꓾ ꓟꓽ ꓡꓳ ꓗꓷ ꓠꓹ ꓟ ꓐꓱ ꓶ꓾ ꓪꓴ-ꓢ ꓐꓰ ꓟꓽ ꓧꓹ ꓙꓰ ꓠꓹ ꓟ ꓐꓱ ꓶ꓾ ꓪꓴ-ꓢ ꓡꓰ ꓟꓸ ꓖꓶ ꓟ ꓥ ꓡꓳ꓿ ꓘꓶꓸ ꓠꓽ ꓟꓵꓽ ꓗꓪ ꓛꓲ ꓬꓰ ꓕꓯ ꓟꓶ ꓫꓵ ꓡ ꓕꓯ ꓬꓲ ꓪꓽ ꓠꓬ ꓢꓲ ꓐꓬꓱꓽ ꓕꓲ ꓫꓵꓽ ꓫꓵꓽ ꓔꓯ ꓪꓴꓸ ꓓꓵ ꓕꓱꓼ ꓬꓰ ꓥꓳ ꓐꓯ ꓘꓶ ꓠꓽ ꓟꓵꓽ ꓗꓪ ꓙꓳˍ ꓟ ꓢꓲ ꓐꓱ ꓮ ꓕꓲ ꓟ ꓢꓲ ꓮ ꓡꓲ ꓪꓴꓽ ꓫꓵꓽ ꓓ ꓗꓳ ꓢꓲ ꓮ ꓡꓲ ꓪꓴꓽ ꓫꓵꓽ ꓖꓳ ꓡꓱ ꓫꓵꓽ ꓔꓯ ꓪꓴꓸ ꓓꓵ ꓕꓱꓼ ꓙ ꓥꓳ ꓐꓯˍ ꓟ ꓪꓴ-ꓢ ꓠꓬ ꓟꓳꓻˍ ꓟ ꓑꓶꓸ ꓓꓴ ꓠꓬꓲ ꓥꓪ ꓟꓽ ꓥ ꓠꓬ ꓠꓴ ꓪꓽ ꓠꓲꓸ ꓐꓯꓼ ꓢꓲ ꓙꓳ ꓟꓽ ꓓ ꓐꓰ ꓐꓯ ꓖꓶˍ ꓟ ꓠꓬꓲꓸ ꓟꓲ ꓣꓳ ꓙꓲ-ꓢꓴ ꓢꓲ ꓤ ꓤꓲ ꓦꓬꓼ ꓠꓬꓲ ꓗꓪ ꓣꓳ ꓠꓬ ꓢꓲ ꓒꓽ ꓬꓰ-ꓢꓴ ꓙꓲ-ꓢꓴ ꓔꓯ ꓙꓵꓻ ꓢꓴ ꓥ ꓢꓲ ꓬꓰ-ꓢꓴ ꓗꓪ ꓐꓰ ꓪꓴ-ꓢ ꓤ ꓒꓬꓱꓼ ꓡ ꓢꓴ ꓥ ꓡꓳ꓿ ꓗꓷ ꓠꓬ ꓢꓲ ꓒꓽ ꓬꓰ-ꓢꓴ ꓙꓲ-ꓢꓴ ꓡꓰ ꓣꓳ ꓔꓯ ꓖꓶˍ ꓟ ꓕꓵꓼ ꓪ ꓮ ꓡꓲ ꓟꓸ ꓖꓶˍ꓾ ꓥꓪ ꓔꓯ ꓙꓵꓻ ꓐꓯˍ ꓡꓳ꓿ ꓥꓪ ꓔꓯ ꓙꓵꓻ ꓐꓯˍ ꓡꓳ꓿ ꓥꓪ ꓐꓱ ꓶ ꓢꓷꓸ ꓙ ꓟꓳ ꓙ ꓙꓰ ꓐꓯˍ ꓡꓳ꓿ ꓕꓲ ꓐꓶꓽ ꓞꓳ ꓐꓴ ꓐꓱ ꓶ ꓠꓬꓲ ꓟꓳ ꓓꓴ ꓖꓶ ꓕꓱ ꓡꓱ ꓐꓯˍ ꓡꓳ꓿ ꓢꓲ ꓒꓽ ꓬꓰ-ꓢꓴ ꓙꓲ-ꓢꓴ ꓡꓰ ꓟ-ꓕꓲ ꓕꓳ ꓶ 5 ꓕꓱ ꓗꓪ 7 ꓕꓱ ꓗꓪ ꓕꓱ ꓡꓱ ꓡꓳꓸ ꓟꓳˍ ꓡꓳ꓿ ꓖꓳ ꓗꓪ ꓡꓳꓸ ꓟꓳˍ ꓡꓳ꓿ ꓖꓶ ꓠꓬ ꓠꓬꓲꓸ ꓟꓲ ꓬꓲ-ꓢꓷ-ꓡꓰ ꓡ ꓞꓳ ꓐꓴ ꓖꓳ ꓕꓯ ꓬꓲ-ꓢꓷ-ꓡꓰ ꓡ ꓞꓳ ꓐꓴ ꓠꓬ ꓬꓲ ꓧꓳꓽ ꓧꓪ ꓪꓴ-ꓢ ꓐꓯ ꓘꓶ ꓔꓯ ꓒꓵꓽ ꓛꓳ ꓢꓲ ꓙꓰ ꓔꓬ ꓐꓯ ꓥ ꓟꓲ ꓚꓵ ꓚꓵ ꓟ ꓐꓯ ꓟꓴ ꓫꓬꓹ ꓒ ꓕꓳ ꓶ ꓗꓪ ꓡꓳꓸ ꓛꓲ ꓬꓰ ꓕꓯ ꓑ ꓫꓬꓼ ꓵ ꓕꓳ ꓶ ꓗꓪ ꓡꓳꓸ ꓠꓬꓲ ꓗꓷ ꓛꓲ ꓬꓰ ꓕꓯ ꓑ ꓫꓬꓼ ꓵ ꓕꓳ ꓶ ꓐꓯ ꓟꓴ ꓫꓬꓹ ꓒ ꓕꓳ ꓶ ꓗꓪ ꓡꓳꓸ ꓠꓬꓲ ꓗꓷ ꓕꓯ ꓬꓲ ꓪꓽ ꓗꓴꓷꓼ ꓟꓶ ꓡꓰ ꓕꓯ ꓬꓲ ꓪꓽ ꓠꓬ ꓮꓸ ꓫꓵ ꓗꓷ ꓡꓰ ꓐꓯ ꓘꓶ ꓠꓽ ꓟꓵꓽ ꓗꓪ ꓟ ꓞꓳ ꓤ ꓬꓲ ꓫꓵꓹ ꓔꓯ ꓛꓳ ꓢꓲ ꓠꓬꓲ ꓬꓲ ꓪꓽ ꓠꓬ ꓗꓹ ꓛꓲ ꓓꓴ ꓬꓲ ꓫꓵꓹ ꓬꓲ ꓙꓰ ꓑꓶꓸ ꓓꓴ ꓠꓬꓲ ꓪꓴ-ꓢ ꓔꓯ ꓒꓲꓼ ꓗꓷꓳ꓿ ꓪꓴ-ꓢ ꓠꓬ ꓬꓲ ꓪꓽ ꓔꓯ ꓧꓳꓽ ꓢꓴ ꓕꓲ ꓣꓳ ꓗꓸ ꓠꓯꓸ ꓕꓲ ꓣꓳ ꓕꓲ ꓣꓳ ꓗꓸ ꓠꓯꓸ ꓕꓲ ꓣꓳ ꓝꓲ ꓩꓴ ꓔꓯ ꓡꓱ ꓐꓰ ꓠꓲ ꓧꓳꓽ ꓔꓬ ꓥ ꓟꓲ ꓧꓳꓽ ꓢꓴ ꓖꓳ ꓟ ꓢꓯꓸ ꓔꓬ ꓕꓯ ꓡꓰ ꓬꓲ ꓪꓽ ꓠꓬ ꓪꓴ-ꓢ ꓔꓯ ꓓꓴ ꓒꓵꓽˍ ꓡꓳ꓿ ꓧꓳꓽ ꓫꓵꓻ ꓖꓳ ꓟ ꓫꓵꓻ ꓘꓶꓽ ꓡꓰ ꓕꓯ ꓠꓬ ꓪꓴ-ꓢ ꓔꓯ ꓐꓰ ꓧꓹ ꓙꓽ ꓡꓳ꓿ ꓠꓬꓲꓸ ꓟꓲ ꓟ ꓦꓬꓼ ꓠꓬꓲ ꓗꓪ ꓠꓬꓲꓸ ꓟꓲ ꓣꓳ ꓙꓲ-ꓢꓴ ꓢꓲ ꓤ ꓐꓴ ꓤꓲ ꓦꓬꓼ ꓠꓬꓲ ꓕꓱ ꓟ ꓗꓪ ꓢꓲ ꓒꓽ ꓬꓰ-ꓢꓴ ꓙꓲ-ꓢꓴ ꓡꓰ ꓟꓸ ꓖꓶ ꓔꓲ ꓬꓰ ꓟ ꓐꓯ ꓘꓶ ꓕꓱ ꓟ ꓗꓪ ꓐꓰ ꓣꓳ ꓓꓵꓽ ꓙ ꓠꓬꓲ ꓗꓷ ꓕꓯ ꓠꓬꓲꓸ ꓟꓲ ꓣꓳ ꓠꓬ ꓢꓲ ꓒꓽ ꓬꓰ-ꓢꓴ ꓙꓲ-ꓢꓴ ꓔꓯ ꓫꓳ ꓣꓴ ꓢꓲ ꓒꓽ ꓥ ꓡꓳ ꓐꓰ ꓙꓳˍ ꓟ ꓮꓽ ꓙꓵ ꓟ ꓔꓯ ꓢꓴ ꓒꓵꓽ ꓡ ꓟ ꓢꓲ ꓒꓽ ꓠꓬ ꓬꓰ-ꓢꓴ ꓥ ꓡꓳ ꓐꓰ ꓣꓳ ꓙꓲ ꓔ ꓓꓴ ꓐꓯ ꓓꓴ ꓥ ꓟꓲ ꓬꓰ-ꓢꓴ ꓠꓲꓹ ꓡꓶꓽ ꓔꓯ ꓣꓳ ꓟꓽ ꓛꓳ ꓔꓬ꓿ ꓬꓰ-ꓢꓴ ꓡꓰ ꓐꓯˍ ꓟ ꓔꓯ ꓣꓳ ꓛꓳ ꓟꓽ ꓐ ꓡ ꓔꓬ꓿ ꓠꓴ ꓪꓽ ꓠꓬ ꓕꓲ ꓣꓳ ꓛꓳ ꓕꓲ ꓣꓳ ꓠꓲꓹ ꓠꓵ ꓡꓯꓽ ꓘꓳ꓿ ꓬꓳ-ꓦ ꓕꓳ ꓶ ꓗꓪ ꓠꓴ ꓪꓽ ꓠꓬ ꓕꓲ ꓣꓳ ꓛꓳ ꓕꓲ ꓣꓳ ꓠꓲꓹ ꓠꓵ ꓡꓯꓽ ꓘꓳ꓿ ꓠꓵꓻ ꓠꓲꓹ ꓕꓱ ꓟ ꓠꓬ ꓥꓪ ꓔꓯ ꓗꓪ ꓐꓰ ꓡꓻˍ ꓟ ꓥ ꓡꓳ ꓐꓯˍ ꓥ ꓟꓲ ꓣꓳ ꓠꓲꓹ ꓠꓵ ꓡꓯꓽ ꓘꓳ ꓟꓽ ꓐ ꓡ ꓔꓬ꓿ ꓬꓲ-ꓢꓷ-ꓡꓰ ꓡ ꓞꓳ ꓐꓴ ꓠꓬ ꓥꓪ ꓔꓯ ꓪꓴ-ꓢ ꓡꓰ ꓥꓪ ꓟꓽ ꓥ ꓬꓰ ꓠꓴ ꓪꓽ ꓠꓲꓸ ꓐꓯꓼ ꓢꓲ ꓐꓬꓱꓽ ꓠꓴ ꓪꓽ ꓕꓽ ꓙꓳ꓾ ꓠꓴ ꓪꓽ ꓢꓲ ꓙꓳ ꓟꓽ ꓓ꓾ ꓠꓴ ꓪꓽ ꓐꓱ ꓶ ꓢꓲ ꓐꓬꓱꓽ ꓕꓽ ꓜꓰꓽ ꓐꓯˍ ꓥ ꓟꓲ ꓬꓲ ꓪꓽ ꓠꓬ ꓬꓲ ꓪꓽ ꓐꓱ ꓶ ꓢꓲ ꓐꓬꓱꓽ ꓝꓲˍ ꓡꓳ꓿ ꓮꓸ ꓠꓬꓲ ꓟ ꓐꓱ ꓮꓸ ꓠꓬꓲ ꓤ ꓢꓲ ꓐꓬꓱꓽ ꓜꓲ ꓠꓬꓲ ꓬꓰ ꓢꓲ ꓠꓬꓲ ꓬꓲ ꓪꓽ ꓪꓴꓸ ꓓꓵ ꓕꓱˍ ꓡꓳ꓿ ꓮ ꓔꓲ ꓟ ꓢꓲ ꓐꓬꓱꓽ ꓔꓯ ꓪꓴꓸ ꓓꓵ ꓕꓱˍ ꓡꓳ꓿ ꓕ ꓘꓳ ꓢꓲ ꓐꓬꓱꓽ ꓔꓯ ꓪꓴꓸ ꓓꓵ ꓕꓱˍ ꓡꓳ꓿ ꓕꓲ ꓝꓲ ꓠꓬ ꓟꓽ ꓔꓱꓹ ꓟ ꓟꓷꓽ ꓠꓷꓹ ꓝꓸ ꓢꓴ ꓐꓴ ꓖꓳꓼ ꓠꓲꓹ ꓗꓪ ꓬꓲ ꓪꓽ ꓪꓴꓻ ꓡꓰˍ ꓡꓳ꓿ ꓠꓬꓲꓸ ꓠꓬꓲ ꓟ ꓦꓬꓼ ꓠꓬꓲ ꓗꓪ ꓥ ꓟꓲ ꓣꓳ ꓙꓲ-ꓢꓴ ꓢꓲ ꓤ ꓐꓴ ꓦꓬꓼ ꓠꓬꓲ ꓗꓪ ꓥ ꓟꓲ ꓬꓲ ꓖꓳ ꓡꓱ ꓥꓳ꓿ ꓢꓲ ꓒꓽ ꓬꓰ-ꓢꓴ ꓙꓲ-ꓢꓴ ꓡꓰ ꓣꓳ ꓔꓯ ꓖꓶ ꓔ ꓟ ꓬꓰ-ꓢꓴ ꓕꓵꓼ ꓪ ꓔꓯ ꓠꓴ ꓪꓽ ꓒꓵꓽ ꓛꓳ꓾ ꓠꓴ ꓪꓽ ꓥꓪ ꓡꓰ ꓖꓶˍ ꓟ ꓕꓵꓼ ꓪ ꓔꓯ ꓠꓴ ꓪꓽ ꓒꓵꓽ ꓛꓳ ꓕꓯ ꓠꓴ ꓪꓽ ꓠꓬ ꓥꓪ ꓗꓪ ꓛꓳ ꓥ ꓡꓳ ꓐꓯ ꓔꓬ ꓥ ꓟꓲ ꓣꓳ ꓛꓳ ꓟꓽ ꓐ ꓡ꓿ ꓖꓳ ꓡꓱ ꓠꓬ ꓣꓳ ꓛꓳ ꓟꓽ ꓐ ꓡ ꓠꓬ ꓮꓸ ꓫꓵ ꓒꓲꓽ ꓡ ꓥꓪ꓿ ꓢꓲ ꓒꓽ ꓬꓰ-ꓢꓴ ꓙꓲ-ꓢꓴ ꓡꓰ ꓟ-ꓕꓲ ꓕꓳ ꓶ ꓗꓪ ꓐꓯˍ ꓟ ꓬꓲ ꓚꓰ ꓗꓪ ꓮꓸ ꓞꓳ ꓟꓳꓸ ꓔ ꓡꓳ꓿ ꓣꓳ ꓥ ꓬꓲ ꓚꓰ ꓗꓪ ꓮꓸ ꓞꓳ ꓟꓳꓸ ꓔ ꓡꓳ꓿ ꓢꓲ ꓒꓽ ꓐꓯ ꓘꓶ ꓔꓯ ꓟꓽ ꓒꓵꓽ ꓛꓳ꓾ ꓢꓲ ꓒꓽ ꓔꓯ ꓟꓽ ꓙꓲ ꓢꓴ ꓐꓴ ꓙꓲˍ ꓡꓳ ꓐꓯ ꓔꓬ ꓥ ꓟꓲ ꓚꓵ ꓚꓵ ꓟ ꓬꓲ ꓠꓯꓸꓼ ꓗꓪ ꓟꓲ ꓞꓲ ꓟꓽ ꓓꓯꓹ ꓟ ꓡ ꓞꓳ꓿ ꓖꓳ ꓕꓲ ꓧꓳꓽ ꓐꓴ ꓔꓯ ꓠꓽ ꓮꓸ ꓞꓳ ꓡꓰ ꓘꓶꓻ ꓩꓴ ꓗꓷ ꓥꓳ꓿ ꓢꓲ ꓒꓽ ꓬꓰ-ꓢꓴ ꓙꓲ-ꓢꓴ ꓬꓲ ꓛꓳꓽ ꓒꓯꓹ ꓐꓴ ꓕꓲ ꓡꓰ ꓐꓰ ꓕꓱ ꓡꓱ ꓶ ꓥꓳ ꓫꓴꓹ ꓥꓳ ꓙꓰ ꓢꓲ ꓕꓱ ꓡꓱ ꓐꓰ ꓙꓰ ꓔꓬ ꓕꓯ ꓙ ꓖꓴ ꓘꓶꓽ ꓗꓪ ꓘꓶꓽ ꓢꓲꓽ ꓜꓲ ꓕꓲ ꓜꓲ ꓟꓳꓻ ꓡꓰ ꓢꓲ ꓠꓬꓲ ꓡꓳꓸ ꓠꓬꓲ ꓗꓷ ꓠꓬ ꓘꓶꓽ ꓢꓲꓽ ꓘꓽ ꓜꓽ ꓙꓰ ꓠꓹ ꓟ ꓡꓳꓸ ꓠꓬꓲ ꓗꓷ ꓕꓯ ꓠꓬ ꓘꓶꓽ ꓢꓲꓽ ꓜꓲ ꓖꓳ ꓟ ꓗꓪ ꓬꓲ ꓢꓲꓽ ꓟꓽ ꓓꓱꓽ꓾ ꓬꓲ ꓢꓲꓽ ꓟꓽ ꓓꓱꓽ ꓟꓳꓻ ꓡꓰ ꓢꓲ ꓒꓽ ꓬꓰ-ꓢꓴ ꓙꓲ-ꓢꓴ ꓙꓱꓽ ꓖꓳ ꓙꓱꓽ ꓗꓷ ꓠꓬ ꓗꓸ ꓠꓯꓸ ꓕꓯ ꓧꓪꓹ ꓚꓱꓹ ꓡ ꓕꓯ ꓖꓳ ꓗꓪ ꓛꓲ ꓕꓯ ꓠꓬ ꓬꓲ ꓜꓲ ꓖꓳ ꓟ ꓫꓵꓽ ꓞꓹ ꓡꓳ꓿ ꓐꓯ ꓠꓲꓹ ꓫꓵˍ ꓟ ꓢꓲ ꓒꓽ ꓐꓯ ꓘꓶ ꓔꓯ ꓟꓽ ꓒꓵꓽ ꓛꓳ ꓢꓴ ꓔꓯ ꓠꓬ ꓢꓲ ꓒꓽ ꓡꓰ ꓮꓸ ꓞꓳ ꓟꓳꓸ ꓔ ꓡꓳ꓿ ꓕꓲ ꓗꓪ ꓢꓲꓽ ꓫꓬ ꓕꓳ ꓗꓪ ꓬꓲ-ꓢꓷ-ꓡꓰ ꓡ ꓞꓳ ꓐꓴ ꓔꓯ ꓥ ꓟꓲ ꓥꓪ ꓙꓵꓽ ꓗꓷ ꓥꓪ ꓙꓵꓽ ꓚꓱꓹ ꓔꓯ ꓠꓴ ꓪꓽ ꓟꓽ ꓛꓳ ꓐꓴ ꓠꓬ ꓠꓴ ꓪꓽ ꓔꓯ ꓥꓪ ꓙꓵꓽ ꓥꓳ ꓕꓱ ꓡꓱ ꓐꓯˍ ꓡꓳ꓿ ꓠꓴ ꓪꓽ ꓔꓯ ꓥꓪ ꓙꓵꓽ ꓥꓳ ꓕꓱ ꓡꓱ ꓐꓯˍ ꓡꓳ꓿ ꓝꓲ ꓠꓬ ꓕꓲ ꓗꓪ ꓝꓲ ꓕꓲ ꓘꓶꓽ ꓗꓪ ꓠꓬ ꓡꓰ ꓐꓯ ꓝꓴꓲ ꓬꓰ-ꓢꓴ ꓔꓯ ꓠꓬ ꓣꓳ ꓬꓲ ꓞꓲꓼ ꓤ ꓡꓯꓹ ꓤ ꓢ ꓡꓲ ꓤꓲ ꓗꓪ ꓛꓲ ꓪꓽ ꓛꓴꓽ ꓚꓱꓹˍ ꓥꓳ꓿ ꓝꓴꓲ ꓬꓰ-ꓢꓴ ꓪꓴ-ꓢ ꓐꓯ ꓘꓶ ꓔꓯ ꓟꓽ ꓠ ꓠꓹ ꓢꓲ ꓠꓬꓲ ꓝꓴꓲ ꓬꓰ ꓔꓯ ꓟ ꓡ ꓞꓳ ꓔꓯ ꓠꓬ ꓖꓳ ꓕꓲ ꓣꓳ ꓡꓰ ꓟꓽ ꓥ꓾ ꓣꓳ ꓕꓲ ꓤꓶꓻ ꓡꓰ ꓟꓽ ꓥ꓿ ꓣꓳ ꓞꓲꓼ ꓤ ꓡꓯꓹ ꓤ ꓢ ꓡꓲ ꓤꓲ ꓗꓪ ꓛꓲ꓾ ꓢ ꓤꓲ ꓡꓲ ꓤꓲ ꓗꓪ ꓛꓲ ꓪꓽ ꓛꓴꓽ ꓚꓱꓹ ꓖꓶˍ ꓡꓳ꓿ ꓪꓴ-ꓢ ꓠꓬ ꓖꓳ ꓠꓬ ꓥꓪ ꓠꓬ ꓢꓲ ꓟꓵˍ ꓟ ꓪꓴ-ꓢ ꓥ ꓡꓳ ꓐꓰ ꓢꓲꓽ ꓫꓬ ꓕꓳ ꓗꓪ ꓟꓸ ꓖꓶ ꓔ ꓡꓳ꓿ ꓖꓳ ꓠꓬꓲ ꓪꓴ-ꓢ ꓐꓯ ꓘꓶ ꓔꓯ ꓒꓵꓽ ꓛꓳ ꓢꓴ ꓐꓰ ꓟꓽ ꓒꓵꓽ ꓛꓳ ꓢꓴ ꓔꓯ ꓪꓴ-ꓢ ꓡꓰ ꓕꓱ ꓡꓱ ꓐꓱ ꓦꓰꓼ ꓔ ꓟ ꓔꓯ ꓡꓳꓸ ꓟꓳˍ꓿ ꓝꓮꓲ ꓕꓲ ꓘꓶꓽ ꓗꓪ ꓠꓬ ꓬꓲ ꓧꓳꓽ ꓧꓪ ꓪꓴ-ꓢ ꓔꓯ ꓬꓲ ꓟꓬꓱ ꓔꓯ꓾ ꓬꓲ ꓧꓳꓽ ꓧꓪ ꓪꓴ-ꓢ ꓬꓲ ꓟꓬꓱ ꓔꓯ ꓮꓽ ꓔꓳ ꓔꓳ ꓞꓲ ꓟꓽ ꓓ ꓣꓳ ꓬꓲ-ꓢꓷ-ꓡꓰ ꓡ ꓞꓳ ꓐꓴ ꓔꓯ ꓥꓪ ꓟꓬꓱ ꓠꓴ ꓮꓽ ꓔꓳ ꓔꓳ ꓕꓽ ꓞꓲ ꓕꓱ ꓡꓱ ꓐꓯˍ ꓡꓳ꓿ ꓠꓬꓲꓸ ꓟꓲ ꓣꓳ ꓙꓲ-ꓢꓴ ꓢꓲ ꓤ ꓐꓴ ꓬꓰ-ꓢꓴ ꓟꓬꓱ ꓔꓯ ꓮꓽ ꓔꓳ ꓔꓳ ꓞꓲ ꓔꓬ ꓡꓳ꓿ ꓠꓲꓹ ꓟ ꓦꓶ ꓡꓯꓽ ꓘꓳ ꓖꓴ ꓗꓪ ꓛꓲ ꓬꓰˍ ꓟꓲ ꓠꓲꓹ ꓟ ꓦꓶ ꓥꓳꓽ ꓕꓱ ꓢꓲ ꓬꓰ-ꓢꓴ ꓟꓬꓱ ꓗꓪ ꓐꓰ ꓙꓱꓽ ꓡꓯꓽ ꓘꓳˍ ꓡꓳ꓿ ꓝꓮꓲ ꓠꓬ ꓬꓰ-ꓢꓴ ꓟꓬꓱ ꓗꓪ ꓐꓰ ꓓꓶꓽ ꓡꓯꓽ ꓘꓳ ꓔꓲꓸ ꓡꓯꓽ ꓘꓳ ꓔꓬ ꓡꓳ꓿ ꓢꓲ ꓒꓽ ꓬꓰ-ꓢꓴ ꓙꓲ-ꓢꓴ ꓡꓰ ꓥꓪ ꓟꓬꓱ ꓗꓪ ꓐꓰ ꓠꓴ ꓓꓶꓽ ꓡꓯꓽ ꓘꓳ ꓥ ꓟꓽ ꓐꓯ ꓔ ꓠꓲ ꓥ꓿ ꓢꓯꓸ ꓔꓳ ꓗꓪ ꓥꓪ ꓟꓲ ꓗꓪ ꓐꓰ ꓠꓴ ꓪꓽ ꓥꓳ ꓓꓰ ꓡꓯ ꓘꓳ ꓟꓽ ꓐꓯ ꓔ꓿ ꓖꓳ ꓡꓱ ꓥ ꓟꓲ ꓟꓽ ꓔꓱꓹ ꓟ ꓑꓶꓸ ꓓꓴ ꓠꓬ ꓠꓴ ꓪꓽ ꓔꓳꓹ ꓠ ꓗꓹ ꓡꓳ ꓐꓯˍ ꓡꓳ ꓥ꓿ ꓟꓽ ꓔꓱꓹ ꓟ ꓔꓯ ꓠꓬ ꓔꓳꓹ ꓠ ꓗꓹ ꓡꓳ ꓡꓳ꓿ ꓟꓽ ꓔꓱꓹ ꓟ ꓔꓯ ꓠꓬ ꓔꓳꓹ ꓠ ꓗꓹ ꓡꓳ꓿ ꓠꓬꓲꓸ ꓟꓲ ꓣꓳ ꓠꓬ ꓔꓱꓹ ꓟ ꓟꓲ ꓣꓳ ꓟ ꓬꓲ ꓔꓬ꓾ ꓟꓽ ꓔꓱꓹ ꓟ ꓡꓰ ꓬꓲ ꓔꓬ ꓡꓳ꓿ ꓖꓳ ꓡꓱ ꓥ ꓟꓲ ꓬꓰ-ꓢꓴ ꓟꓲ ꓗꓪ ꓐꓰ ꓝꓲ ꓔꓳꓹ ꓡꓯꓽ ꓘꓳ ꓔꓬ ꓡꓳ꓿ ꓬꓰ-ꓢꓴ ꓟꓲ ꓗꓪ ꓐꓰ ꓦꓴ ꓤ ꓡꓯꓽ ꓘꓳ ꓔꓬ ꓡꓳ꓿ ꓢꓲ ꓫꓬ ꓔꓳ ꓗꓪ ꓥꓪ ꓟꓬꓱ ꓗꓪ ꓐꓰ ꓥꓪ ꓟꓬꓱ ꓕꓱ ꓟ ꓔꓯ ꓪꓴ-ꓢ ꓡꓰ ꓐꓯ ꓬꓲ-ꓢꓷ-ꓡꓰ ꓡ ꓝꓲ ꓡ ꓥꓪ ꓟꓬꓱ ꓔꓯ ꓮꓽ ꓔꓳ ꓔꓳ ꓕꓽ ꓞꓲ ꓣꓳ ꓠꓬ ꓬꓰ-ꓢꓴ ꓟꓬꓱ ꓕꓱ ꓟ ꓔꓯ ꓮꓽ ꓔꓳ ꓔꓳ ꓞꓲ ꓟ ꓕꓲ ꓡꓰ ꓗꓷ ꓡ꓿ ꓝꓲ ꓠꓬ ꓪꓴ-ꓢ ꓡꓰ ꓠꓬ ꓬꓲ-ꓢꓷ-ꓡꓰ ꓡ ꓞꓳ ꓔꓯ ꓡꓰ ꓐꓯ ꓥꓪ ꓡꓰ ꓢꓲꓽ ꓫꓬ ꓟ ꓚꓬꓹ ꓔ ꓟ ꓠꓽ ꓦꓬꓼ ꓠꓬꓲ ꓕꓱ ꓟ ꓔꓯ ꓒꓵꓽ ꓕꓯ ꓐꓯˍ ꓡꓳ꓿ ꓠꓬꓲꓸ ꓟꓲ ꓣꓳ ꓙꓲ-ꓢꓴ ꓢꓲ ꓤ ꓐꓴ ꓢꓲ ꓒꓽ ꓬꓰ-ꓢꓴ ꓙꓲ-ꓢꓴ ꓣꓳ ꓔꓯ ꓫꓴꓹ ꓣꓴ ꓗꓷ ꓡ ꓟ ꓑꓶꓸ ꓓꓴ ꓠꓬꓲ ꓬꓰ-ꓢꓴ ꓔꓯ ꓒꓵꓽˍ ꓟ ꓗꓪ ꓐꓰ ꓬꓰ-ꓢꓴ ꓬꓲ ꓢꓯꓸ ꓡ ꓟ ꓕꓱ ꓕꓲ ꓠꓬꓲ ꓟ ꓔꓯ ꓣꓳ ꓠꓬ ꓢꓲ ꓒꓽ ꓦꓬꓼ ꓠꓬꓲ ꓐꓯ ꓢꓲ ꓠꓽ ꓢꓲ ꓪꓴ-ꓢ ꓔꓯ ꓫꓵꓸ ꓖꓶ ꓪꓴ-ꓢ ꓔꓯ ꓓꓳꓹ ꓟꓴ ꓪꓴ-ꓢ ꓐꓯ ꓘꓶ ꓠ ꓠꓹ ꓠꓬꓲ ꓕꓱ ꓡꓱ ꓬꓰˍ ꓡꓳ꓿ ꓖꓳ ꓡꓱ ꓥ ꓟꓲ ꓙꓲ-ꓢꓴ ꓢꓲ ꓤ ꓕꓱ ꓕꓲ ꓧꓳꓽ ꓐꓴ ꓬꓰ-ꓢꓴ ꓟꓬꓱ ꓔꓯ ꓞꓲ ꓔꓬ ꓢꓴ ꓕꓱ ꓕꓲ ꓧꓳꓽ ꓐꓴ ꓮ ꓡꓲ ꓬꓰ ꓔꓬ ꓢꓲ ꓒꓽ ꓦꓬꓼ ꓠꓬꓲ ꓗꓪ ꓪꓴꓽ ꓤ ꓪꓴꓽ ꓤ ꓔꓬ ꓡꓳ꓿ ꓢꓲ ꓒꓽ ꓦꓬꓼ ꓠꓬꓲ ꓗꓪ ꓚꓲ ꓛꓬ ꓟꓲꓽ ꓐꓲ ꓘꓶꓽ ꓟꓲꓽ ꓬꓰ ꓔꓬ ꓡꓳ꓿ ꓚꓲ ꓛꓬ ꓟꓲꓽ ꓐꓲ ꓘꓶꓽ ꓔꓯ ꓩꓴ ꓗꓷ ꓟꓽ ꓠ꓾ ꓩꓴ ꓗꓷ ꓟꓽ ꓐ ꓡ꓿ ꓢꓲ ꓒꓽ ꓦꓬꓼ ꓠꓬꓲ ꓕꓱ ꓟ ꓔꓯ ꓟꓽ ꓒꓵꓽ ꓔꓬ꓿ ꓢꓲ ꓒꓽ ꓬꓲ ꓧꓪ ꓪꓴ-ꓢ ꓡꓰ ꓐꓯˍ ꓟ ꓠꓽ ꓦꓬꓼ ꓠꓬꓲ ꓖꓳ ꓟ ꓔꓯ ꓟꓲ ꓣꓳ ꓟꓽ ꓒꓵꓽ ꓔꓬ꓾ ꓣꓳ ꓟꓽ ꓠꓽ ꓔꓬ꓿ ꓢꓲ ꓒꓽ ꓢꓯꓸ ꓬꓲꓼ ꓡ ꓟ ꓦꓬꓼ ꓠꓬꓲ ꓕꓱ ꓟ ꓔꓯ ꓟꓲ ꓣꓳ ꓟꓽ ꓒꓵꓽ ꓔꓬ꓿ ꓖꓳ ꓡꓱ ꓠꓬ ꓣꓳ ꓙꓲ-ꓢꓴ ꓢꓲ ꓬꓰˍ ꓟ ꓬꓲ ꓢꓲ ꓮꓸ ꓫꓵ ꓙꓳˍ꓿ ꓪꓴ-ꓢ ꓙꓱꓽ ꓘꓶꓽ ꓕꓱ ꓟ ꓣꓳ ꓔꓯ ꓟꓽ ꓛꓲ ꓡ ꓟꓽ ꓔ꓿ ꓢꓲ ꓒꓽ ꓬꓰ-ꓢꓴ ꓙꓲ-ꓢꓴ ꓡꓯ ꓮꓸ ꓞꓳ ꓠꓬ ꓢꓲ ꓜꓲ ꓚꓰ ꓗꓪ ꓟꓳꓸ ꓔ ꓟ ꓐꓯ ꓟꓽ ꓟꓳꓸ ꓡ ꓟꓽ ꓓ꓿ ꓟꓽ ꓟꓳꓸ ꓡ ꓟꓽ ꓓ꓿ ꓕꓱ ꓟ ꓔꓯ ꓡꓳꓸ ꓟꓳˍ ꓡꓳ꓿ ꓝꓮꓲ ꓠꓬ ꓝꓮꓲ ꓕꓲ ꓘꓶꓽ ꓗꓪ ꓬꓲ ꓕꓲ ꓪꓽ ꓠꓬ ꓠꓴ ꓪꓽ ꓐꓹ ꓐ ꓟꓹ ꓟ ꓔꓯ ꓒꓵꓽ ꓡꓳ꓿ ꓮꓽ ꓢꓳ ꓗꓳ ꓡꓲ ꓟ ꓡꓲ ꓘꓶꓽ ꓖꓳ ꓟ ꓠꓬ ꓪꓴ-ꓢ ꓬꓲ ꓐꓰ ꓗꓴꓸ ꓙꓲꓽ ꓙꓳˍ ꓟ ꓥꓳ꓿ ꓮ ꓟꓶ ꓕꓲ ꓛꓳꓼ ꓘꓶꓽ ꓗꓸ ꓠꓯꓸ ꓢꓳ ꓡ ꓠꓹ ꓟ ꓛꓳꓼ ꓫꓵꓽ ꓕꓱ ꓟ ꓠꓬ ꓞꓳ ꓤ ꓧꓪꓽ ꓖꓳ ꓓꓱ ꓞꓳ ꓙꓳ ꓟꓲ ꓠꓯ ꓕꓱ ꓗꓪ ꓞꓳ ꓙꓳˍ ꓕꓯ ꓞꓳ ꓤ ꓞꓳ ꓙꓳ ꓕꓲ ꓗꓪ ꓔꓬ ꓢꓲ ꓠꓬꓲ ꓒꓵꓽˍ ꓟ ꓬꓲ ꓕꓲ ꓗꓪ ꓔꓬ ꓐ ꓡ ꓠꓹ ꓟ ꓐꓰ ꓗꓴꓸ ꓙꓲꓽ ꓙꓳ ꓢꓲ ꓠꓬꓲ ꓟꓸ ꓖꓶ ꓔ ꓟ ꓥ ꓡꓳ꓿ ꓞꓳ ꓤ ꓞꓳ ꓤ ꓒꓵꓽ ꓡ ꓘꓳ ꓠꓹ ꓟ ꓐꓰ ꓗꓴꓸ ꓙꓲꓽ ꓙꓳ ꓢꓲ ꓠꓬꓲ ꓞꓳ ꓤ ꓡꓲꓽ ꓒꓰꓼ ꓚꓲ ꓪꓴꓸ ꓡꓴꓸ ꓚꓲ ꓪꓴꓸ ꓔꓯ ꓛꓳ ꓢꓲ ꓠꓬꓲ ꓟꓸ ꓖꓶ ꓔ ꓟ ꓥ ꓡꓳ꓿ ꓗꓷ ꓠꓬꓲ ꓕꓱ ꓗꓪ ꓠꓬ ꓠꓴ ꓐꓹ ꓐ ꓟꓹ ꓟ ꓔꓯ ꓒꓵꓽ ꓠꓬꓲ ꓟꓲ ꓣꓳ ꓙꓲ-ꓢꓴ ꓢꓲ ꓤ ꓐꓴ ꓦꓲ ꓘꓴꓽ ꓗꓪ ꓐꓰ ꓦꓵꓸ ꓓꓳ ꓡ ꓟ ꓤ ꓫꓵꓸ ꓤ ꓠꓱ ꓐꓴ ꓖꓳ ꓕꓲ ꓧꓳ ꓪꓸ ꓜꓲ ꓮꓽ ꓐ ꓟ ꓔꓯ ꓟꓽ ꓒꓵꓽ ꓢꓴ ꓪꓸ ꓜꓲ ꓗꓷ ꓡꓰ ꓔꓬ꓿ ꓖꓳ ꓪꓴ-ꓢ ꓔꓯ ꓟꓽ ꓢꓲ ꓢꓴ ꓐꓴ ꓙꓲ-ꓢꓴ ꓢꓲ ꓤ ꓟꓽ ꓥ ꓢꓴ ꓐꓴ ꓒꓵꓽ ꓒ ꓑ ꓒ ꓔꓯ ꓪꓴꓸ ꓓꓵ ꓕꓱ ꓢꓴ ꓖꓳ ꓧꓳꓽ ꓐꓴ ꓠꓽ ꓮꓽ ꓐ ꓟ ꓔꓯ ꓮꓽ ꓘꓶꓸ ꓒꓵꓽ ꓔꓬ ꓠꓬꓲ ꓮꓽ ꓐ ꓟ ꓔꓯ ꓮꓽ ꓘꓶꓸ ꓒꓵꓽ꓿ ꓬꓲ ꓪꓽ ꓮꓽ ꓐ ꓟ ꓔꓯ ꓒꓵꓽ ꓟ ꓮꓽ ꓘꓶꓸ ꓛꓲ ꓒꓵꓽ ꓐꓯ ꓖꓳ ꓫꓵꓻ ꓗꓷ ꓟ ꓖꓳ ꓟ ꓔꓯ ꓠꓽ ꓖꓪ ꓚ ꓕ ꓗꓷ ꓢꓲ ꓠꓬꓲ ꓖꓪ ꓕꓯ ꓢꓴ ꓗꓷ ꓔ ꓢꓲ ꓠꓬꓲ ꓖꓳ ꓖꓪ ꓪꓴꓸ ꓓꓵ ꓕꓱ ꓮꓽ ꓐ ꓟ ꓪꓴꓸ ꓔꓯ ꓕꓲ ꓘꓳꓼ ꓕꓲ ꓧꓪ ꓖꓪ ꓬꓲ ꓪꓽ ꓡꓲꓽ ꓜꓴ ꓗꓪ ꓙꓰ ꓢꓲ ꓠꓬꓲ ꓒꓵꓽ ꓗ ꓬꓰ ꓠꓬꓲ ꓬꓰ ꓕꓲ ꓠꓬꓲ ꓡꓰ ꓕꓲ ꓠꓬꓲ ꓕꓲ ꓠꓯꓼ ꓡꓰ ꓕꓲ ꓠꓯꓼ ꓗꓪ ꓬꓲ ꓪꓽ ꓚ ꓕ ꓕꓯ ꓞꓳ ꓗꓪ ꓗꓷ ꓔ ꓟ ꓜꓽ ꓫꓵꓽ ꓓꓳ ꓫꓵꓽ ꓖꓳ ꓟ ꓔꓯ ꓡꓶꓸ ꓖꓶ ꓔꓬ ꓡꓳ꓿ ꓢꓲꓽ ꓢꓲ ꓫꓬ ꓫꓬ ꓬꓰ ꓖꓶ ꓡꓳ꓿ ꓠꓬꓲꓸ ꓟꓲ ꓣꓳ ꓙꓲ-ꓢꓴ ꓢꓲ ꓤ ꓐꓴ ꓡꓯꓼ ꓕꓲ ꓣꓳ ꓮꓽ ꓐ ꓟ ꓣꓳ ꓔꓯ ꓦꓵ ꓢꓴ ꓢꓯꓸ ꓔꓬ ꓟ ꓣꓳ ꓮꓽ ꓐ ꓟ ꓐꓴ ꓔꓯ ꓡꓰ ꓣꓳ ꓒꓵꓽ ꓟꓽ ꓐ ꓡ꓿ ꓣꓳ ꓟꓽ ꓒꓵꓽ ꓟꓽ ꓐ ꓡ꓿ ꓕꓱ ꓡꓱ ꓡꓳ ꓫꓵꓽ ꓔꓯ ꓠꓬ ꓥꓳ ꓙꓱ ꓕꓳ ꓶ ꓗꓪ ꓐꓯˍ ꓟ ꓠꓬ ꓡꓰ ꓐꓯ ꓢꓰꓼ ꓗꓷ ꓣꓳ꓿ ꓝꓮꓲ ꓠꓬ ꓬꓲ ꓟꓬ ꓢꓲꓽ ꓖꓳ ꓟ ꓔꓯ ꓠꓬ ꓣꓳ ꓙꓱ ꓓꓽ ꓟ ꓡꓰ ꓖꓳ ꓡꓳ ꓖꓳ ꓠꓯꓸꓼ ꓗꓪ ꓔꓬ ꓟ ꓙꓱ ꓓꓽ ꓟ ꓖꓳ ꓟꓵꓽ ꓗꓪ ꓟꓵꓽ ꓗꓪ ꓐꓬꓱ ꓚꓱ ꓔꓬ ꓟ ꓙꓱ ꓓꓽ ꓟ ꓡꓳ ꓟꓬꓱꓽ ꓥꓳ ꓐꓯ ꓠꓬ ꓡꓲ ꓔ ꓐꓯ ꓥ꓿ ꓙꓱ ꓓꓽ ꓟ ꓖꓳ ꓟ ꓡ ꓢꓲ ꓠꓬꓲ ꓬꓲ ꓟꓬ ꓢꓲꓽ ꓖꓳ ꓟ ꓔꓯ ꓗꓳꓸ ꓙ ꓗꓷ ꓝꓲ ꓣꓳ ꓖꓳ ꓘꓶ ꓛꓲ ꓐꓯ ꓔ ꓠꓬꓲ ꓥ꓿ ꓢꓯꓼ ꓔꓳ ꓪ ꓖꓳ ꓘꓶ ꓛꓲ ꓐꓯ ꓔ ꓖꓳ ꓡꓱ ꓠꓬ ꓠꓬꓲꓸ ꓟꓲ ꓣꓳ ꓮꓽ ꓐꓽ ꓮꓽ ꓟ ꓐꓴ ꓔꓯ ꓒꓵꓽˍ ꓟ ꓮꓽ ꓘꓶꓸ ꓠꓲꓸ ꓡꓰ ꓔꓬ ꓡꓳ꓿ ꓪꓴ-ꓢ ꓐꓯ ꓘꓶꓽ ꓗꓪ ꓙꓳˍ ꓟ ꓔꓯ ꓣꓳ ꓛꓳ ꓟꓽ ꓐꓲ ꓡꓰ ꓮꓽ ꓟꓬꓹ ꓗꓷ ꓡꓰ ꓔꓬ ꓡꓳ꓿ ꓖꓳ ꓕꓲ ꓧꓳꓽ ꓐꓴ ꓔꓯ ꓠꓬ ꓪꓴ-ꓢ ꓡꓰ ꓙꓱꓽˍ ꓥꓳ꓿ ꓢꓯꓼ ꓕꓳ ꓗꓪ ꓡꓳꓸ ꓠꓬꓲ ꓗꓷ ꓕꓯ ꓘꓶꓽ ꓫꓵꓽ ꓫꓵꓽ ꓕꓳ ꓗꓪ ꓟꓲ ꓥꓳ꓾ ꓘꓶꓽ ꓫꓵꓽ ꓡꓲ ꓕꓳ ꓗꓪ ꓥ ꓟꓲ ꓮꓽ ꓐꓽ ꓟ ꓐꓴ ꓔꓯ ꓒꓵꓽ ꓢꓴ ꓔꓯ ꓠꓽ ꓠꓬꓲ ꓶꓼ ꓙꓳ ꓫꓱꓹ ꓙꓳ ꓝꓲˍ ꓙꓳ꓾ ꓤꓲ ꓙꓳ ꓟꓯꓹ ꓙꓳ ꓝꓲˍ ꓙꓳ꓾ ꓤꓲ ꓫꓵꓽ ꓟꓯꓹ ꓢꓴ ꓝꓲˍ ꓙꓳ꓾ ꓪꓽ ꓙꓽ ꓪ ꓓꓳ ꓝꓲˍ ꓡꓳ ꓙꓳ꓾ ꓙꓳ ꓢ ꓗꓹ ꓙꓰ ꓝꓲˍ ꓡꓳ ꓕꓱ ꓡꓱ ꓐꓯˍ ꓡꓳ꓿ ꓖꓳ ꓡꓱ ꓠꓬꓲ ꓪꓴ-ꓢ ꓐꓯ ꓘꓶ ꓕꓱ ꓟ ꓔꓯ ꓣꓳ ꓒꓵꓽ ꓛꓳ ꓠ ꓗꓹ꓿ ꓝꓮꓲ ꓕꓲ ꓘꓶꓽ ꓗꓪ ꓠꓬ ꓡ ꓞꓳ ꓕꓽ ꓢꓰꓽ ꓐꓯˍ ꓡꓳ꓿ ꓥ ꓪꓴ-ꓢ ꓡꓰ ꓠꓴ ꓠꓬ ꓡ ꓞꓳ ꓕꓽ ꓢꓰꓽ ꓐꓯˍ ꓡꓳ꓿ ꓬꓲ-ꓢꓷ-ꓡꓰ ꓡ ꓞꓳ ꓐꓴ ꓡ ꓞꓳ ꓢꓰꓼˍ ꓟ ꓑꓶꓸ ꓓꓴ ꓐꓯˍ ꓟ ꓟꓽ ꓥ꓿ ꓖꓳ ꓕꓯ ꓡ ꓞꓳ ꓟꓽ ꓢꓰꓼ꓿ ꓪꓴ-ꓢ ꓡꓰ ꓟꓯꓼ ꓓꓶꓽ ꓬꓰ ꓐꓯ ꓠꓬꓲ ꓕꓵꓼ ꓪꓽ ꓖꓶ ꓔ ꓟ ꓗꓴꓷꓼ ꓖꓳ ꓟ ꓔꓯ ꓡꓰ ꓬꓲ ꓪꓽ ꓓꓶꓽ ꓬꓰˍ ꓡꓳ꓿ ꓖꓳ ꓡꓱ ꓥ ꓟꓲ ꓕꓱ ꓟ ꓠꓬ ꓮꓸ ꓫꓵ ꓑꓶꓸ ꓓꓴ ꓕꓱ ꓡꓱ ꓐꓯˍ ꓐꓯ ꓫꓸ ꓖꓪ ꓘꓶꓸ ꓠꓽ ꓟꓵꓽ ꓗꓪ ꓛꓲ ꓬꓰ ꓕꓯ ꓖꓳ ꓗꓪ ꓔꓬ ꓢ ꓙꓳ ꓢ ꓡ ꓕꓯ ꓬꓲ ꓪꓽ ꓛꓳꓽ ꓬꓲ ꓪꓽ ꓦꓴ ꓜꓽ ꓡꓯꓽ ꓘꓳ ꓓꓶꓽ ꓡꓯꓽ ꓘꓳ ꓕꓲ ꓣꓳ ꓛꓳꓽ ꓕꓲ ꓣꓳ ꓕꓲ ꓣꓳ ꓞꓳ ꓫꓵꓽ ꓕꓲ ꓫꓵꓽ ꓛꓳꓽ ꓕꓲ ꓫꓵꓽ ꓕꓲ ꓪꓳꓼ ꓛꓳꓽ ꓕꓲ ꓪꓳꓼ ꓓꓶꓽ ꓡꓯꓽ ꓘꓳ ꓢꓰꓼ ꓡꓯꓽ ꓘꓳ ꓠꓹ ꓟ ꓔꓯ ꓟꓳꓻˍ ꓟ ꓑꓶꓸ ꓓꓴ ꓪꓴ-ꓢ ꓠꓬ ꓡ ꓞꓳ ꓕ ꓢꓰꓽ ꓐꓯ ꓟꓸ ꓖꓶˍ ꓟ ꓥ꓿ ꓠꓬꓲꓸ ꓟꓲ ꓣꓳ ꓙꓲ-ꓢꓴ ꓢꓲ ꓤ ꓔꓯ ꓥ ꓟꓲ ꓢꓲ ꓒꓽ ꓬꓰ-ꓢꓴ ꓙꓲ-ꓢꓴ ꓡꓰ ꓡꓰ ꓐꓯ ꓠꓴ ꓪꓽ ꓠꓲꓹ ꓟ ꓗꓪ ꓐꓰ ꓥ ꓟꓲ ꓕꓽ ꓛꓬ ꓡꓰ ꓝꓲ ꓣꓳ꓿ ꓠꓬꓲꓸ ꓟꓲ ꓣꓳ ꓠꓬ ꓐꓯ ꓡꓯꓽ ꓘꓳ ꓢꓰꓼ ꓡꓯꓽ ꓘꓳ ꓡ ꓕꓯ ꓠꓲꓹ ꓟ ꓘꓴ ꓠꓯꓸ ꓗꓪ ꓐꓰ ꓡ ꓞꓳ ꓖꓳ ꓣꓳ ꓟ ꓔꓯ ꓢꓰꓼ ꓠꓲꓹ ꓫꓵ ꓡ ꓣꓳ꓿ ꓢꓲ ꓒꓽ ꓬꓰ-ꓢꓴ ꓙꓲ-ꓢꓴ ꓡꓰ ꓐꓯˍ ꓟ ꓠꓬ ꓢꓲ ꓫꓬ ꓕꓳ ꓶ ꓗꓪ ꓠꓬ ꓣꓳ ꓠꓴ ꓪꓽ ꓔꓯ ꓙꓵꓽ ꓗ ꓕꓳ ꓶ ꓗꓪ ꓠꓬ ꓡ ꓞꓳ ꓕꓽ ꓢꓰꓼ ꓐꓯˍ ꓥ ꓣꓳ꓿ ꓖꓳ ꓡꓱ ꓥ ꓟꓲ ꓥꓪ ꓠꓽ ꓠꓴ ꓪꓽ ꓠꓬ ꓠꓲꓹ ꓟ ꓗꓪ ꓐꓰ ꓥ ꓟꓲ ꓕꓽ ꓓꓵꓽ ꓙꓽ ꓪ ꓡꓰ ꓝꓲ ꓕꓽ ꓛꓬ ꓡꓰ ꓝꓲ ꓐꓰ ꓢꓲ ꓒꓽ ꓬꓰ-ꓢꓴ ꓙꓲ-ꓢꓴ ꓡꓰ ꓟꓸ ꓖꓶˍ ꓡꓳ꓿ ꓖꓳ ꓡꓱ ꓠꓬꓲ ꓕꓱ ꓟ ꓔꓯ ꓣꓳ ꓧꓪꓸ ꓛꓲ ꓠꓽ ꓗ ꓠꓬꓲꓸ ꓟꓲ ꓣꓳ ꓐꓳ ꓠꓬ ꓠꓲꓹ ꓟ ꓦꓶ ꓡ ꓕꓯ ꓠꓲꓹ ꓟ ꓘꓴ ꓠꓯꓸ ꓗꓪ ꓐꓰ ꓞꓳ ꓤ ꓔꓯ ꓙꓵꓽ ꓗꓸ ꓡꓳ꓿ ꓠꓲꓹ ꓟ ꓘꓴ ꓠꓯꓸ ꓗꓪ ꓐꓰ ꓟꓷꓽ ꓠꓷꓹ ꓗꓪ ꓐꓰ ꓥ ꓟꓲ ꓞꓳ ꓤ ꓔꓯ ꓙꓵꓽ ꓕꓼ ꓗꓸ ꓟ ꓡꓰ ꓐꓰ ꓟꓽ ꓞꓲ ꓠꓲꓹ ꓟ ꓗꓪ ꓐꓰ ꓥ ꓟꓲ ꓡ ꓞꓳ ꓖꓳ ꓛꓲ ꓣꓳ ꓔꓯ ꓡꓳ ꓟꓬꓱ ꓡꓰ ꓟꓽ ꓐꓯ ꓚꓬ ꓟꓽ ꓗꓸ ꓚꓬ ꓢꓰꓽ ꓟꓴ ꓖꓳ ꓟ ꓓꓵꓽ ꓙꓽ ꓗꓷ ꓡꓳ꓿ ꓥ ꓟꓽ ꓙꓲ ꓟ ꓓꓵꓽ ꓙꓽ ꓚꓱ ꓬꓲ ꓔꓯ ꓖꓳ ꓡꓱ ꓗꓷ ꓡꓰ ꓝꓲ ꓛꓬ ꓖꓳ ꓡꓱ ꓬꓲ ꓗꓷ ꓛꓬ ꓖꓳ ꓡꓱ ꓬꓲ ꓗꓷ ꓠꓲꓹ ꓫꓵ ꓠꓬꓲ ꓐꓯˍ ꓟ ꓕꓱ ꓡꓱ ꓫꓵ ꓣꓳ ꓙꓲ-ꓢꓴ ꓢꓲ ꓠꓯꓸꓼ ꓗꓪ ꓕꓱ ꓡꓱ ꓙꓳ ꓟꓽ ꓓ꓿ ꓖꓳ ꓠꓬꓲ ꓪꓴ-ꓢ ꓡꓰ ꓬꓲ-ꓢꓷ-ꓡꓰ ꓡ ꓞꓳ ꓔꓯ ꓐꓯ ꓖꓶˍ ꓟ ꓐꓰ ꓢꓲ ꓒꓽ ꓬꓰ-ꓢꓴ ꓙꓲ-ꓢꓴ ꓣꓳ ꓔꓯ ꓕꓵꓼ ꓪ ꓖꓶˍ ꓟ ꓕꓯ ꓟ ꓔꓯ ꓣꓳ ꓒꓵꓽ ꓛꓳ ꓢꓴ ꓬꓰ ꓠ ꓗꓹ ꓡꓳ꓿ ꓝꓮꓲ ꓠꓬ ꓝꓮꓲ ꓕꓲ ꓘꓶꓽ ꓟ ꓗꓴ ꓠꓯꓸ ꓗꓪ ꓠꓬ ꓢꓲ ꓤ ꓟꓶ ꓔꓯ ꓕꓽ ꓛꓬ꓾ ꓢꓲ ꓤ ꓟꓶ ꓔꓯ ꓕꓽ ꓛꓬ꓿ ꓢꓲ ꓫꓬ ꓔꓳ ꓗꓪ ꓬꓲ-ꓢꓷ-ꓡꓰ ꓡ ꓞꓳ ꓐꓴ ꓖꓳ ꓕꓯ ꓟ ꓦꓬꓼ ꓠꓬꓲ ꓗꓪ ꓖꓳ ꓡꓱ ꓗꓹ ꓠꓬꓲ ꓐꓯˍ ꓟ ꓟꓽ ꓥ꓿ ꓖꓳ ꓕꓯ ꓟ ꓦꓬꓼ ꓠꓬꓲ ꓗꓪ ꓖꓳ ꓡꓱ ꓟꓽ ꓗꓹ꓿ ꓖꓳ ꓡꓱ ꓥ ꓟꓲ ꓮꓽ ꓢꓳ ꓐꓯˍ ꓟ ꓡꓰ ꓐꓰ ꓘꓷ-ꓠ ꓟꓵꓽ ꓗꓪ ꓛꓲ ꓕꓯ ꓖꓳ ꓡꓱ ꓒꓬꓱꓼ ꓡ ꓠꓹ ꓟ ꓔꓯ ꓟꓳꓻˍ ꓟ ꓑꓳꓸ ꓓꓴ ꓢꓴ ꓔꓯ ꓔꓯꓺ ꓢꓳ ꓙꓰˍ ꓟ ꓔꓯ ꓟꓳꓻˍ ꓟ ꓑꓳꓸ ꓓꓴ ꓠꓬꓲ ꓖꓳ ꓡꓱ ꓟꓽ ꓗꓷ ꓡꓰ ꓠꓹ ꓟ ꓐꓱ ꓶ ꓟꓸ ꓖꓶˍ ꓡꓳ꓿ ꓠꓬꓲꓸ ꓠꓬꓲ ꓟ ꓦꓬꓼ ꓠꓬꓲ ꓘꓴ ꓠꓯꓸ ꓗꓪ ꓣꓳ ꓙꓲ-ꓢꓴ ꓢꓲ ꓤ ꓐꓴ ꓟꓬ ꓟ ꓗꓴꓷꓼ ꓗꓪ ꓔꓬ ꓟ ꓙꓲ-ꓢꓴ ꓢꓲ ꓤ ꓐꓴ ꓠꓬ ꓮꓸ ꓫꓵ ꓔꓯ ꓟꓬꓽ ꓠꓬꓲ ꓡꓳˍ ꓐꓯ ꓠꓬ ꓗꓴ-ꓣꓲ-ꓬ ꓤ ꓡ ꓔꓱꓹ ꓔꓯ ꓮꓽ ꓘꓶꓸ ꓡꓳˍ ꓡꓳ꓿ ꓗꓴ-ꓣꓲ-ꓬ ꓤ ꓡ ꓔꓱꓹ ꓔꓯ ꓮꓽ ꓘꓶꓸ ꓡꓳˍ꓿ ꓗꓴ-ꓣꓲ-ꓬ ꓤ ꓡ ꓔꓱꓹ ꓗꓪ ꓡꓳ ꓠꓬꓲ ꓗꓹ ꓕꓯ ꓞꓳ ꓑꓸ ꓡ ꓕꓲ ꓣꓳ ꓡꓰ ꓦꓲ ꓢꓲ ꓟ ꓢ ꓣꓳ ꓡꓲ ꓣꓳ ꓧꓪ ꓓꓳ ꓫꓬ ꓮꓽ ꓟꓬꓹ ꓙꓳ꓿ ꓖꓳ ꓟ ꓠꓯꓸ ꓔꓯ ꓢꓳ ꓢꓲ ꓠꓬꓲ ꓠꓬꓲꓸ ꓟꓲ ꓙꓲ-ꓢꓴ ꓢꓲ ꓤ ꓐꓴ ꓮꓽ ꓟꓬꓹ ꓕꓲ ꓐꓱ ꓖꓳ ꓡꓱ ꓙꓰ ꓗꓷ ꓔꓬ ꓡꓳ꓿ ꓠꓬꓲꓸ ꓐꓱ ꓡꓰ ꓤ ꓟꓳ ꓔꓬ ꓖꓴˍ ꓡꓳ꓿ ꓖꓳ ꓓꓱ ꓡꓯ ꓕꓲ ꓖꓳ ꓡꓱ ꓟꓽ ꓗꓷ ꓡꓰ ꓐꓯˍ ꓥ ꓟꓲ ꓠꓲꓹ ꓟ ꓘꓴ ꓠꓯꓸ ꓗꓪ ꓐꓰ ꓟꓬ ꓦꓯꓸ ꓡꓳ꓿ ꓟꓬ ꓦꓯꓸ ꓡꓳ꓿ ꓖꓳ ꓠꓬꓲ ꓢꓲ ꓒꓽ ꓬꓰ-ꓢꓴ ꓙꓲ-ꓢꓴ ꓡꓰ ꓠꓴ ꓟꓬ ꓢꓲ ꓡꓰ ꓡꓳꓸ ꓢꓲ ꓖꓳ ꓢꓴ ꓤ ꓟꓶ ꓔꓯ ꓡꓳꓸ ꓢꓲ ꓕꓽ ꓛꓬ ꓡꓰ ꓝꓲ ꓙꓳ꓿ ꓢꓲ ꓒꓽ ꓬꓰ-ꓢꓴ ꓙꓲ-ꓢꓴ ꓐꓯˍ ꓟ ꓟꓬ ꓢꓲ ꓡꓰ ꓡꓳꓸ ꓢꓲ ꓕꓽ ꓛꓬ ꓡꓰ ꓝꓲ ꓐꓯˍ ꓟ ꓠꓲꓹ ꓟ ꓗꓪ ꓠꓲꓹ ꓦꓯꓸ ꓟ ꓠꓲꓹ ꓟ ꓗꓪ ꓐꓰ ꓕꓽ ꓡꓳꓸ ꓣꓳ꓿ ꓠꓬꓲꓸ ꓟꓲ ꓣꓳ ꓐꓴ ꓠꓬ ꓖꓳ ꓡꓱ ꓡꓳ ꓫꓵ ꓙꓲ-ꓢꓴ ꓢꓲ ꓤ ꓐꓴ ꓗꓳ ꓡꓳ ꓗꓪ ꓮꓽ ꓟꓬꓹ ꓠꓲꓹ ꓦꓯꓸ ꓟ ꓗꓪ ꓐꓰ ꓟꓽ ꓥ ꓥ ꓐꓰ ꓮꓸ ꓫꓵ ꓗꓷ ꓡꓰ ꓔꓬ ꓐꓯ ꓠꓬ ꓡꓯꓼ ꓕꓲ ꓥ ꓟꓲ ꓖꓳ ꓔ ꓢꓴ ꓟꓴ ꓙꓰ ꓔꓬ ꓡꓳ꓿ ꓜꓻ ꓡ ꓔꓱꓹ ꓡꓳ ꓥ ꓟꓲ ꓖꓳ ꓡꓱ ꓡꓳ ꓫꓵ ꓜꓻ ꓡ ꓔꓯ ꓡꓰ ꓟꓬ ꓠꓬꓲ ꓡꓳ ꓠꓲꓹ ꓫꓵ ꓔꓬ ꓡꓳ꓿ ꓖꓳ ꓡꓱ ꓠꓬꓲ ꓢꓲꓽ ꓫꓬ ꓕꓳ ꓶ ꓢꓷꓸ ꓠꓲꓹ ꓙꓳ ꓢꓴ ꓖꓴ ꓠꓬ ꓡꓰ ꓐꓯ ꓐꓯ ꓠꓬ ꓠꓲꓹ ꓟꓲ ꓟꓬꓱꓽ ꓐꓬꓱꓼ ꓮꓸ ꓔꓳꓸ ꓕꓲ ꓟ ꓗꓪ ꓐꓰ ꓢꓯꓸ ꓐꓬꓱꓼ ꓕꓲ ꓟ ꓩꓳꓸ ꓕꓲ ꓟ TV ꓕꓲ ꓟ ꓥ ꓟꓲ ꓙꓳ ꓛꓬꓼ ꓟꓲ ꓬꓲ ꓒꓲꓼ ꓕꓲ ꓟ ꓥ ꓐꓰ ꓐꓯ ꓡꓳ꓿ ꓛꓬꓼ ꓟꓲ ꓬꓲ ꓒꓲꓼ ꓕꓲ ꓟ ꓥ꓿ ꓚꓵ ꓚꓵ ꓟ ꓥꓳ ꓞꓳ ꓤ ꓠꓬ ꓕꓲ ꓟ ꓔꓯ ꓡꓳꓸ ꓢꓲ ꓠꓬꓲ ꓕꓲ ꓟ ꓔꓯ ꓔꓯ ꓢꓳ ꓟ ꓙꓲ ꓟ ꓟꓬ ꓔꓯ ꓢꓳ ꓙꓰ ꓡꓳ꓿ ꓖꓳ ꓠꓬꓲ ꓢꓲ ꓫꓬ ꓕꓳ ꓗꓪ ꓢꓴ ꓤ ꓟꓶ ꓔꓯ ꓕꓽ ꓛꓬ꓿ ꓢꓲ ꓒꓽ ꓬꓰ-ꓢꓴ ꓙꓲ-ꓢꓴ ꓡꓰ ꓠꓬ ꓟꓬ ꓢꓲꓽ ꓡꓰ ꓡꓳꓸ ꓢꓲ ꓠꓬꓲ ꓕꓽ ꓛꓬ ꓡꓰ ꓝꓲ ꓐꓰ ꓟꓸ ꓖꓶ ꓡꓳ꓿ ꓖꓳ ꓡꓱ ꓡꓳ ꓫꓵꓽ ꓔꓯ ꓠꓬ ꓖꓳ ꓡꓱ ꓛꓬ ꓡꓰ ꓐꓷ ꓕꓽ ꓠꓽ ꓪꓴ-ꓢ ꓡꓰ ꓙꓱꓽ ꓥꓳ ꓓꓳ꓿ ꓢꓲ ꓒꓽ ꓬꓰ-ꓢꓴ ꓙꓲ-ꓢꓴ ꓡꓰ ꓘꓷꓹ ꓩꓴ ꓗꓷ ꓥꓳ ꓕꓱ ꓡꓱ ꓐꓰ ꓐꓯ ꓡꓳ꓿ ꓝꓲ ꓠꓬ ꓕꓽ ꓘꓴ ꓕꓽ ꓠꓯ ꓓꓳ꓿ ꓠꓬꓲꓸ ꓟꓲ ꓣꓳ ꓠꓬ ꓟꓽ ꓘꓴ ꓔꓬ꓿ ꓬꓰ-ꓢꓴ ꓢꓲ ꓤ ꓐꓴ ꓠꓬ ꓟꓽ ꓘꓴ ꓐꓯ ꓥꓳ꓿ ꓖꓳ ꓡꓱ ꓥ ꓟꓲ ꓦꓲ ꓘꓴ ꓖꓳ ꓟ ꓗꓪ ꓘꓴ ꓔꓯ ꓣꓳ ꓙꓳ ꓐꓯ ꓕꓯ ꓮ ꓡꓲ ꓟ ꓥ ꓐꓯ ꓖꓳ ꓕꓲ ꓘꓴ ꓞꓳ ꓗꓪ ꓟ ꓤ ꓠꓱ ꓐꓴ ꓥ꓾ ꓠꓱ ꓘꓴ ꓞꓳ ꓗꓪ ꓟ ꓤ ꓠꓱ ꓐꓴ ꓥ꓿ ꓟꓬꓱꓽ ꓖꓳ ꓣꓳ ꓟ ꓟꓬꓱꓽ ꓙ ꓒ ꓬꓲ ꓐꓲ꓾ ꓖꓳ ꓣꓳ ꓟ ꓟꓸ ꓒ ꓬꓲ ꓐꓲ꓾ ꓖꓳ ꓣꓳ ꓟ ꓟꓬꓱꓽ ꓡꓳꓸ ꓒ ꓬꓲ ꓐꓲ꓿ ꓙꓲ-ꓢꓴ ꓢꓲ ꓤ ꓐꓴ ꓟꓬꓱ ꓓꓳꓽ ꓘꓶꓸ ꓓꓳ ꓡ ꓔꓬ ꓟꓽ ꓙꓲ ꓟ ꓕꓲ ꓒꓳꓹ ꓗꓪ ꓢꓲ ꓫꓬ ꓕꓳ ꓗꓪ ꓐꓯ ꓟ ꓠꓬ ꓕꓽ ꓘꓴ ꓕꓽ ꓠꓯ꓿ ꓠꓬꓲꓸ ꓟꓲ ꓣꓳ ꓠꓬ ꓟꓽ ꓘꓴ ꓔꓬ꓿ ꓖꓳ ꓡꓱ ꓥ ꓟꓲ ꓠꓲꓹ ꓟ ꓠꓯꓸꓼ ꓗꓪ ꓢꓴ ꓖꓴ ꓓꓴ ꓠꓯ ꓟꓬ ꓦꓯꓸ ꓡꓳ꓿ ꓟꓬ ꓦꓯꓸ ꓡꓳ꓿ ꓢꓴ ꓖꓴ ꓓꓴ ꓔꓯ ꓟꓬ ꓔꓳꓹ ꓡꓳ꓿ ꓖꓳ ꓠꓬꓲ ꓝꓲ ꓕꓲ ꓘꓶꓽ ꓗꓪ ꓠꓬ ꓡꓰ ꓐꓯ ꓠꓬ ꓢꓴ ꓔꓯ ꓮꓽ ꓔꓳ ꓔꓳ ꓕꓽ ꓓꓰ ꓡꓳ꓿ ꓠꓬꓲꓸ ꓟꓲ ꓣꓳ ꓙꓲ-ꓢꓴ ꓢꓲ ꓤ ꓐꓴ ꓮꓽ ꓘꓶꓸ ꓓꓰ ꓡꓯꓽ ꓘꓳ ꓗꓪ ꓥ꓾ ꓮꓽ ꓘꓶꓸ ꓓꓰ ꓡꓯꓽ ꓘꓳ ꓗꓪ꓿ ꓖꓳ ꓟ ꓑꓶꓸ ꓓꓴ꓾ ꓠꓯ ꓟ ꓑꓶꓸ ꓓꓴ꓾ ꓬꓲ ꓠꓬ ꓖꓳ ꓡꓱ ꓗꓹ ꓟ ꓑꓶꓸ ꓓꓴ꓾ ꓬꓲ ꓠꓬ ꓕꓱ ꓡꓱ ꓗꓹ ꓟ ꓑꓶꓸ ꓓꓴ꓾ ꓢꓲ ꓫꓬ ꓕꓳ ꓗꓳ ꓠꓯꓸ ꓗꓪ ꓢꓴ ꓔꓯ ꓮꓽ ꓔꓳ ꓔꓳ ꓕꓽ ꓓꓰ꓿ ꓢꓴ ꓔꓯ ꓮꓽ ꓔꓳ ꓔꓳ ꓕꓽ ꓓꓰ꓿ ꓓ-ꓪꓵ ꓠꓬ ꓬꓲ ꓠꓲꓹ ꓟ ꓔꓯ ꓬꓲ ꓤꓲ ꓔꓯ ꓕꓲ ꓠꓬꓲ ꓕꓲ ꓠꓬꓲ ꓖꓪ ꓓꓰ ꓒꓳꓹ ꓣꓴˍ ꓡꓳ꓿ ꓟꓶꓽ ꓘꓶꓽ ꓗꓪ ꓬꓲ ꓠꓲꓹ ꓟ ꓔꓯ ꓫꓸ ꓕꓱˍ ꓡꓳ꓿ ꓬꓲ ꓠꓬꓲꓸ ꓟꓲ ꓣꓳ ꓐꓴ ꓥ ꓟꓲ ꓚꓵ ꓚꓵ ꓟ ꓪꓴ-ꓢ ꓦ ꓔꓬ ꓢꓴ ꓡ ꓞꓳ ꓕꓲ ꓣꓳ ꓥ ꓐꓯ ꓕꓯ ꓣꓳ ꓬꓰ ꓗꓷ ꓟ꓾ ꓣꓳ ꓫꓸ ꓕꓱ ꓗꓷ ꓟ꓾ ꓣꓳ ꓓꓵꓽ ꓙꓽ ꓗꓷ ꓟ ꓖꓳ ꓟ ꓔꓯ ꓣꓳ ꓟꓽ ꓠꓽ ꓟꓽ ꓠꓽ ꓖꓪ ꓓꓰ ꓒꓳꓹ ꓣꓴ ꓠ ꓗꓹ ꓡꓳ꓿ ꓖꓳ ꓡꓱ ꓕꓯ ꓢꓲ ꓠꓬꓲ ꓡꓰ ꓣꓳ ꓪꓴ-ꓢ ꓟꓲꓽ ꓙꓬ ꓗꓪ ꓔꓱꓹ ꓚꓵ ꓟ ꓙꓲ-ꓢꓴ ꓢꓲ ꓤ ꓚꓵ꓾ ꓙꓲ-ꓢꓴ ꓬꓲ ꓢꓲ ꓤ ꓚꓵ ꓒꓲꓼ ꓡ ꓓꓻ ꓟ ꓥ ꓡꓳ ꓐꓯˍ ꓟ ꓔꓯ ꓕꓱ ꓡꓱ ꓡꓳꓸ ꓟꓳˍ ꓡꓳ꓿ ꓡꓳꓸ ꓬꓰˍ ꓟ ꓕꓲ ꓘꓶꓽ ꓗꓪ ꓠꓬ ꓮꓸ ꓫꓵ ꓐꓯ꓾ ꓢꓴ ꓦꓬꓼ ꓐꓰ ꓢꓴ ꓤ ꓟꓶ ꓐꓰ ꓢꓴ ꓖꓴ ꓙꓴ ꓔꓯ ꓕꓽ ꓟꓬ ꓦꓯ ꓣꓳ꓿ ꓠꓬꓲ ꓟꓲ ꓠꓲꓹ ꓦꓯ ꓟ ꓟꓬ ꓦꓯ ꓟ ꓕꓲ ꓟ ꓗꓪ ꓐꓰ ꓫꓵꓽ ꓪꓴꓻ ꓓꓳ ꓡ ꓟ ꓕꓲ ꓟ ꓥꓳ꓿ ꓘꓳ ꓣꓴ ꓞꓳ ꓗꓪ ꓫꓵꓽ ꓪꓴꓻ ꓓꓳˍ ꓟ꓾ ꓦꓲ ꓘꓴꓽ ꓗꓪ ꓫꓵꓽ ꓪꓴꓻ ꓓꓳˍ ꓟ꓾ ꓞꓳ ꓘꓹ ꓗꓪ ꓫꓵꓽ ꓪꓴꓻ ꓓꓳˍ ꓟ꓾ ꓗꓴꓷꓼ ꓗꓪ ꓫꓵꓽ ꓪꓴꓻ ꓓꓳˍ ꓟ꓾ ꓑꓳ ꓡꓯꓽ ꓘꓳ ꓓꓶꓽ ꓡꓯꓽ ꓘꓳˍ ꓟ꓾ ꓑꓳ ꓢꓲꓽ ꓛꓬ ꓢꓲꓽ ꓗꓪ ꓐꓰ ꓢꓰꓼ ꓡꓯꓽ ꓘꓳˍ ꓟ꓾ ꓮꓽ ꓙꓵ ꓠꓬ ꓠꓲꓹ ꓦꓯꓸ ꓟ ꓕꓲ ꓟ ꓗꓪ ꓐꓰ ꓒꓬꓱꓼ ꓡ ꓟ ꓥ ꓡꓳ꓿ ꓠꓲꓹ ꓦꓯꓸ ꓟ ꓗꓪ ꓐꓰ ꓟꓬ ꓔꓳꓹˍ ꓟ ꓗꓪ ꓐꓰ ꓒꓬꓱꓼ ꓡ ꓟ ꓥ ꓡꓳ꓿ ꓖꓳ ꓡꓱ ꓠꓬꓲ ꓕꓱ ꓡꓱ ꓫꓵꓽ ꓟꓽ ꓙꓳ ꓟ ꓗꓳ ꓡꓳ ꓗꓪ ꓠꓬ ꓢꓲ ꓓꓯ ꓡꓳ꓿ ꓖꓳ ꓟ ꓑꓳꓸ ꓓꓴ ꓠꓬ ꓬꓲ ꓪꓽ ꓧꓪ ꓪꓴ-ꓢ ꓡꓰ ꓬꓲ-ꓢꓷ-ꓡꓰ ꓡ ꓞꓳ ꓐꓯ ꓡ ꓠꓴ ꓪꓽ ꓮ ꓡꓲ ꓗꓪ ꓛꓲ ꓠꓬ ꓗꓪ ꓗꓪ ꓢꓲ ꓡꓲ ꓟ ꓗꓹ ꓛꓲ ꓟ ꓟꓶ ꓠꓹ ꓟ ꓐꓱ ꓶ ꓕꓲ ꓟꓬ ꓙꓲ ꓟ ꓮꓽ ꓙꓵ ꓔꓯ ꓠꓴ ꓪꓽ ꓒꓵꓽ ꓛꓳ꓿ ꓖꓳ ꓡꓱ ꓠꓬ ꓠꓴ ꓪꓽ ꓶꓼ ꓙꓳ ꓫꓱ ꓙ ꓥꓳ ꓕꓱ ꓡꓱ ꓐꓰ ꓟꓸ ꓖꓶ꓿ ꓖꓶ ꓠꓬ ꓮꓽ ꓢꓳ ꓕꓯ ꓣꓳ ꓗꓷ ꓟ ꓗꓪ ꓠꓸ ꓡꓳꓸ ꓒꓵꓽ ꓛꓳ ꓢꓴ ꓐꓴ ꓐꓱ ꓶ ꓠꓬ ꓣꓳ ꓠꓸ ꓡꓳꓸ ꓒꓵꓽ ꓛꓳ ꓢꓴ ꓐꓴ ꓐꓱ ꓠꓬ ꓮꓸ ꓫꓵ ꓗꓷ ꓡꓰ ꓐꓯ ꓠꓬ ꓞꓳ ꓫꓵꓽ ꓬꓲ ꓟꓶ ꓟꓽ ꓗꓷ ꓡꓰ ꓝꓲ ꓣꓳ꓿ ꓞꓳ ꓫꓵꓽ ꓗꓳ ꓡꓳ ꓗꓪ ꓬꓲ ꓓꓳꓽ ꓟꓽ ꓗꓷ ꓡꓰ ꓝꓲ ꓣꓳ꓿ ꓞꓳ ꓫꓵꓽ ꓮꓽ ꓙꓵ ꓟ ꓪꓴꓸ ꓓꓵ ꓣꓱꓽ ꓢꓴ ꓗꓷ ꓡꓰ ꓝꓲ ꓥꓳ ꓐꓰ ꓕꓲ ꓪꓽ ꓟꓸ ꓖꓶ ꓔ ꓡꓳ ꓥ꓿ ꓬꓲ ꓡꓰ ꓠꓴ ꓪꓽ ꓔꓯ ꓟꓲ ꓠꓯ ꓗꓪ ꓟ ꓞꓳ ꓫꓵꓽ ꓮꓽ ꓙꓵ ꓕꓯꓽ ꓢꓲ ꓓꓽ ꓪꓴꓸ ꓒꓬꓱꓼ ꓡ ꓝꓲ ꓥꓳ꓿ ꓪꓴ-ꓢ ꓐꓯ ꓘꓶ ꓕꓯ ꓟ ꓔꓯ꓾ ꓪꓴ-ꓢ ꓙꓵꓽ ꓗ ꓕꓯ ꓟ ꓔꓯ꓾ ꓢꓲ ꓒꓽ ꓐꓯ ꓘꓶ ꓕꓯ ꓟ ꓔꓯ ꓒꓵꓽ ꓛꓳ ꓢꓴ ꓠꓬ ꓞꓳ ꓫꓵꓽ ꓮꓽ ꓙꓵ ꓟ ꓗꓳ ꓡꓳ ꓗꓪ ꓟ ꓓꓽ ꓪꓴꓸ ꓒꓬꓱꓼ ꓡ ꓝꓲ ꓥꓳ꓿ ꓓꓽ ꓪꓴꓸ ꓒꓬꓱꓼ ꓡ ꓝꓲ ꓟ ꓡꓰ ꓟꓽ ꓞꓲ ꓮꓸ ꓫꓵ ꓟꓶ ꓝꓲ ꓐꓯ ꓠꓬ ꓬꓲ ꓧꓪ ꓧꓪ ꓕꓵꓼ ꓪ ꓐꓰ ꓬꓲ ꓙꓲꓽ ꓔꓯ ꓠꓴ ꓪꓽ ꓟꓽ ꓒꓵꓽ ꓛꓳ ꓐꓷ ꓕꓽ ꓠꓽ ꓓꓳ꓿ ꓠꓴ ꓪꓽ ꓔꓯ ꓠꓽ ꓬꓲ ꓧꓪ ꓪꓴ-ꓢ ꓡꓰ ꓓꓳ ꓙꓵꓽ ꓔ ꓟ ꓡꓰ ꓐꓰ ꓕꓲ ꓡꓰ ꓠꓴ ꓪꓽ ꓡꓳ ꓒꓱ ꓗꓪ ꓐꓰ ꓦ ꓟꓲ ꓗꓪ ꓐꓰ ꓠꓴ ꓪꓽ ꓡꓳ ꓒꓱ ꓗꓪ ꓥ ꓟꓲ ꓓꓳ꓾ ꓠꓴ ꓪꓽ ꓦ ꓟꓲ ꓗꓪ ꓥ ꓟꓲ ꓓꓳ꓾ ꓪꓴ-ꓢ ꓡꓰ ꓠꓴ ꓪꓽ ꓔꓯ ꓙꓵꓽ ꓗ ꓥꓳ ꓓꓳ꓿ ꓠꓴ ꓪꓽ ꓡꓰ ꓫꓸ ꓟꓶ ꓗꓹ ꓟ ꓜꓽ ꓪꓽ ꓪꓳꓼ ꓡꓳ ꓪꓽ ꓮꓽ ꓙꓵ ꓔꓯ ꓥ ꓟꓲ ꓥꓪ ꓡꓰ ꓫꓬꓼ ꓡꓰ ꓝꓲ ꓥꓳ ꓓꓳ꓿ ꓪꓴ-ꓢ ꓐꓯ ꓘꓶ ꓕꓯ ꓟ ꓔꓯ ꓟꓽ ꓒꓵꓽ ꓛꓳ ꓢꓴ ꓐꓴ ꓔꓯ ꓠꓬ ꓝꓲ ꓠꓬ ꓜꓽ ꓪꓳꓼ ꓡꓳ ꓪꓳꓼ ꓟꓲ ꓟꓽ ꓟꓬꓽ ꓡ ꓝꓲ ꓓꓳ꓾ ꓙꓱꓽ ꓤ ꓟꓲ ꓟꓽ ꓟꓬꓽ ꓡ ꓝꓲ ꓓꓳ꓾ ꓠꓴ ꓪꓽ ꓓꓵꓽ ꓓꓵꓽ ꓓꓳ ꓓꓳ ꓬꓰ ꓟ ꓗꓪ ꓥ ꓟꓲ ꓶꓻ ꓟꓽ ꓛꓳ ꓝꓲ ꓓꓳ꓿ ꓠꓴ ꓪꓽ ꓓꓵꓽ ꓓꓵꓽ ꓓꓳ ꓓꓳ ꓬꓰ ꓢꓯꓼ ꓮ ꓘꓶ ꓛꓲ ꓧꓪ ꓤ ꓧꓪ ꓓꓳ ꓥ ꓟꓲ ꓶꓻ ꓟꓽ ꓛꓳ ꓫꓱꓹ ꓟꓽ ꓛꓳ ꓟ ꓗꓷ ꓡꓰ ꓝꓲ ꓥꓳ꓿ ꓟꓽ ꓶꓻ ꓛꓳ ꓡ ꓝꓲ ꓓꓳ꓿ ꓠꓴ ꓪꓽ ꓬꓰ ꓟ ꓮꓽ ꓙꓵ ꓗꓪ ꓘꓶꓻ ꓡꓶꓽ ꓓꓴ ꓫꓸ ꓓꓴ ꓟꓶꓽ ꓓꓴ ꓐꓰ ꓙꓽ ꓫꓸ ꓓꓴ ꓡꓰ ꓐꓲ ꓡꓰ ꓝꓲ ꓥꓳ꓿ ꓠꓴ ꓪꓽ ꓟꓶ ꓡꓰ ꓠꓹ ꓟ ꓟꓵꓽ ꓗꓪ ꓠꓴ ꓪꓽ ꓠꓬ ꓫꓵꓻ ꓖꓴ ꓡꓰ ꓠ ꓛꓲ ꓥꓪ ꓬꓲ ꓧꓪꓽ ꓧꓪ ꓪꓴ-ꓢ ꓡꓰ ꓠꓻ ꓓꓱꓼ ꓓꓳ ꓡ ꓝꓲ ꓢꓲ ꓟꓬꓽ ꓡ ꓝꓲ ꓥꓳ꓿ ꓢꓲ ꓬꓰ ꓔꓳ ꓗꓪ ꓕꓱ ꓡꓱ ꓐꓯ ꓔ ꓡꓳ꓿ ꓗꓷ ꓠꓲꓹ ꓟꓲ ꓟ ꓦꓬꓼ ꓠꓬꓲ ꓗꓪ ꓟꓲ ꓠꓯ ꓕꓱ ꓟ ꓔꓯ ꓡꓳꓸ ꓠꓬꓲ ꓗꓷ ꓕꓯ ꓟꓲ ꓠꓯ ꓕꓱ ꓟ ꓪꓴ-ꓢ ꓠꓲꓹ ꓡꓶꓽ ꓔꓯ ꓒꓳꓹ ꓔꓳˍ ꓡꓳ꓿ ꓪꓴ-ꓢ ꓠꓲꓹ ꓡꓶꓽ ꓔꓯ ꓟꓽ ꓒꓵꓽ ꓛꓳ꓿ ꓕꓽ ꓘꓴꓽ ꓐꓯˍ ꓟ ꓘꓴꓽˍ ꓡꓳ꓿ ꓪꓴ-ꓢ ꓔꓯ ꓪꓴꓸ ꓓꓵ ꓕꓱꓼ ꓐꓯ ꓪꓴ-ꓢ ꓔꓯ ꓪꓴꓸ ꓓꓵ ꓕꓱꓼ ꓟꓽ ꓓꓵ ꓢꓲ ꓟꓲ ꓠꓯ ꓕꓱ ꓟ ꓡꓱꓸ ꓗꓪ ꓡꓳꓸ ꓠꓬꓲ ꓗꓷ ꓕꓯ ꓢꓲ ꓐꓬꓱꓼ ꓡꓰ ꓐꓲ ꓞꓹ ꓡꓳ꓿ ꓮ ꓡꓲ ꓕꓲ ꓗꓴꓷꓼ ꓗꓪ ꓟꓲ ꓢꓲ ꓐꓬꓱꓼ ꓡꓰ꓾ ꓮ ꓡꓲ ꓕꓲ ꓗꓴꓷꓼ ꓗꓪ ꓟꓲ ꓢꓲ ꓐꓬꓱꓼ ꓡꓰ꓾ ꓢꓲ ꓐꓬꓱꓼ ꓡꓰ ꓟꓬꓽ ꓟꓬꓽ ꓕꓯ ꓓꓳ ꓞꓹ ꓡꓳ꓿ ꓝꓮꓲ ꓠꓬ ꓗꓴꓷꓼ ꓥ ꓕ ꓑꓳꓸ ꓗꓪ ꓞꓳ ꓤ ꓞꓳ ꓞꓳ ꓤ ꓪꓴꓽ ꓙꓽ ꓡꓯꓽ ꓘꓳˍ ꓟ ꓟꓽ ꓢꓲꓽ ꓟꓽ ꓫꓬ ꓬꓰˍ ꓟ ꓕꓱ ꓡꓱ ꓫꓵꓽ ꓥ ꓟꓽ ꓟꓬꓽ ꓟꓬꓽ ꓕꓱ ꓡꓱ ꓮꓽ ꓐꓽ ꓟ ꓔꓯ ꓟꓽ ꓒꓵꓽ ꓟ ꓕꓱ ꓡꓱ ꓫꓵꓽ ꓮꓽ ꓟꓬꓹ ꓕꓱ ꓡꓱ ꓙꓳˍ ꓡꓳ꓿ ꓖꓳ ꓟ ꓐꓳ ꓡꓳ ꓠꓬꓲꓸ ꓟꓲ ꓟ ꓦꓬꓼ ꓠꓬꓲ ꓗꓪ ꓢꓯꓸ ꓔꓳ ꓗꓪ ꓕꓱ ꓡꓱ ꓡꓳꓸ ꓠꓬꓲ ꓗꓷ ꓕꓯ ꓙꓵꓽ ꓗ ꓐꓯ ꓟꓸ ꓕꓳ ꓶ 28 ꓕꓱ ꓟ 20 ꓝꓲꓸ ꓗꓪ ꓐꓰ 21 ꓝꓲꓸ ꓗꓪ ꓡꓳꓸ ꓠꓬꓲ ꓗꓷ ꓕꓯ ꓠꓴ ꓪꓽ ꓟꓵꓽ ꓔꓯ ꓥꓪ ꓡꓰ ꓫꓸ ꓡꓰ ꓝꓲˍ ꓥꓳ ꓓꓳ꓿ ꓠꓴ ꓪꓽ ꓔꓯ ꓠꓬ ꓫꓵꓻ ꓖꓴ ꓡꓰ ꓝꓲˍ ꓥꓳ ꓓꓳ꓿ ꓝꓮꓲ ꓠꓬ ꓬꓲꓻ ꓧꓪꓽ ꓧꓪ ꓡꓰ ꓠꓻ ꓓꓵꓽ ꓠꓻ ꓧꓶ ꓟꓬꓽ ꓡ ꓝꓲˍ ꓥꓳ꓿ ꓮ ꓟꓶ ꓠꓻ ꓫꓵꓽ COVID-19 ꓠꓻ ꓫꓵꓽ ꓕꓱ ꓟ ꓗꓪ ꓐꓰ ꓞꓳ ꓤ ꓟꓬꓹ ꓫꓵꓽ ꓘꓶꓽ ꓡꓳ ꓥ꓿ ꓮ ꓟꓶ ꓣꓳ ꓡꓳ ꓟꓵꓽ ꓟꓵꓽ ꓗꓪ ꓥ ꓟꓲ 838 ꓣꓳ ꓫꓵꓽ ꓘꓶꓽ ꓡꓳ꓿ ꓟꓽ ꓠꓲꓸ ꓠꓲ ꓥ 838 ꓣꓳ꓿ ꓗꓷ ꓠꓬ ꓟꓵꓽ ꓗꓳꓹ ꓓꓵ ꓓꓵ ꓗꓪ ꓟ ꓞꓳ ꓤ COVID-19 ꓣꓳ ꓗ ꓕꓱ ꓟ ꓟꓬꓽ ꓟ ꓪꓴꓸ ꓓꓵ ꓗꓪ ꓕꓱ ꓡꓱ ꓐꓰ ꓵ ꓤ ꓩꓴ ꓡ ꓕꓯ ꓕꓱ ꓡꓱ ꓵ ꓤ ꓩꓴ ꓡ ꓕꓯ 70 ꓠꓲ 76 ꓟ ꓗꓪ ꓥ ꓡ ꓬꓲ ꓕꓲ ꓗꓪ ꓔꓯ ꓣꓳ 78 ꓟ ꓬꓲ ꓕꓲ ꓗꓪ ꓣꓳ ꓟꓬ ꓟ ꓗꓪ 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 ꓓꓯ ꓛꓲ ꓧꓶꓸ ꓕꓯ ꓠꓬ ꓗꓪ ꓬꓲ ꓓꓳ ꓗꓪ ꓡꓯ ꓥ ꓞꓹ ꓢꓲ ꓥ꓿ ꓮ ꓟꓶ ꓠ 78 ꓟ ꓬꓲ ꓕꓲ ꓗꓪ ꓓꓯ ꓛꓲ ꓣꓳ ꓟꓵꓽ ꓗꓳꓹ ꓓꓵ ꓓꓵ ꓗꓪ ꓔꓯ ꓡ ꓕꓯ ꓞꓳ ꓤ ꓫꓵꓻ ꓟ ꓠꓻ ꓓꓴ ꓟꓬꓽ ꓡ ꓟ ꓕꓯ ꓟ ꓔꓯ ꓔꓯ ꓕꓯ ꓕꓱ ꓡꓱ ꓬꓲ ꓕꓲ ꓗꓪ ꓟ ꓕꓱ ꓡꓱ ꓐꓰ ꓟꓽ ꓙꓲ ꓓ ꓢꓴ ꓟꓳ ꓕꓱ ꓡꓱ ꓟꓬꓽ ꓬꓲ ꓔꓯ ꓡꓳ꓿ ꓠꓲꓸ ꓡꓰ ꓟ ꓟꓽ ꓥ ꓟꓬꓽ ꓡ ꓔꓯ ꓡꓳ꓿ ꓮꓸ ꓫꓵ ꓑꓶꓸ ꓓꓴ ꓥ ꓟꓲ ꓠꓯ ꓕꓱ ꓟ ꓥꓶˍ ꓟ ꓟꓬꓽ ꓡ ꓔꓯ ꓟ ꓑꓶꓸ ꓓꓴ ꓬꓲ ꓪꓽ ꓧꓪ ꓪꓴ-ꓢ ꓡꓰ ꓠꓴ ꓪꓽ ꓥꓶˍ ꓟ ꓬꓰ ꓕꓯ ꓠꓬ ꓥꓪ ꓡꓰ ꓠꓴ ꓪꓽ ꓔꓯ ꓫꓸ ꓘꓶꓸ ꓓꓴ ꓟꓬꓽ ꓡ ꓝꓲˍ ꓥꓳ ꓕꓱ ꓡꓱ ꓐꓯˍ ꓡꓳ꓿ ꓖꓳ ꓡꓱ ꓥ ꓟꓲ ꓓꓳ ꓠꓴ ꓪꓽ ꓙꓲˍ ꓟ ꓬꓰ ꓕꓯ ꓠꓽ ꓓꓳ ꓬꓲ ꓪꓽ ꓧꓪ ꓪꓴ-ꓢ ꓡꓰ ꓠꓴ ꓪꓽ ꓔꓯ ꓤ ꓟꓬꓽ ꓠꓱ ꓟꓬꓽ ꓡ ꓝꓲˍ ꓥꓳ ꓓꓳ꓿ ꓕꓲ ꓠꓴ ꓪꓽ ꓥꓪ ꓐꓯ ꓘꓶ ꓔꓯ ꓠ ꓠꓹ ꓕꓯ ꓠꓽ ꓠꓴ ꓪꓽ ꓔꓯ ꓤ ꓟꓬꓽ ꓠꓱ ꓟꓬꓽ ꓡ ꓝꓲˍ ꓥꓳ ꓓꓳ꓿ ꓠꓴ ꓪꓽ ꓦ ꓟꓲ ꓗꓪ ꓟ ꓜꓻ ꓟ ꓡ ꓝꓲˍ ꓥꓳ꓿ ꓦꓲ ꓗꓪ ꓟꓲ ꓜꓽ ꓓꓴ ꓐꓲ ꓡꓶꓽ ꓡꓰ ꓝꓲˍ ꓥꓳ ꓓꓳ꓿ ꓶꓼ ꓛꓳ ꓫꓱꓹ ꓛꓳ ꓝꓲˍ ꓥꓳ ꓓꓳ꓿ ꓠꓴ ꓪꓽ ꓓꓵꓽ ꓓꓵꓽ ꓓꓳ ꓓꓳ ꓬꓰˍ ꓟꓲ ꓠꓴ ꓪꓽ ꓠꓬ ꓶꓼ ꓛꓳ ꓫꓱꓹ ꓛꓳˍ ꓥꓳ ꓓꓳ꓿ ꓛꓳ ꓙꓳ ꓢꓴ ꓠꓴ ꓪꓽ ꓛꓳ ꓙꓳ ꓢꓴ ꓠꓬ ꓠꓴ ꓪꓽ ꓔꓯ ꓔꓳꓹ ꓠꓹ ꓟ ꓐꓱ ꓶ ꓙ ꓖꓴ ꓕꓲ ꓚꓵꓹ ꓗꓪ ꓐꓰ ꓡ ꓕꓯ ꓫꓵꓽ ꓚꓵꓹ ꓗꓪ ꓐꓰ ꓛꓰꓹ ꓙꓰ ꓠ ꓗꓷ ꓡꓰˍ ꓥꓳ ꓓꓳ꓿ ꓬꓲ ꓪꓽ ꓪꓴ-ꓢ ꓡꓰ ꓬꓲ ꓔꓯ ꓙꓳ ꓒꓵꓽ ꓢꓴ ꓔꓯ ꓠꓬ ꓝꓲ ꓠꓬ ꓠꓴ ꓪꓽ ꓔꓯ ꓬꓲ ꓪꓽ ꓪꓴ-ꓢ ꓡꓰ ꓖꓶˍ ꓟ ꓟꓵꓽ ꓗꓪ ꓠꓴ ꓪꓽ ꓮꓸ ꓫꓵ ꓬꓰˍ ꓟꓲ ꓶꓼ ꓛꓳ ꓫꓱ ꓛꓳ ꓝꓲˍ ꓥꓳ꓿ ꓠꓬꓲ ꓟꓲ ꓣꓳ ꓐꓱ ꓡꓱ ꓦꓲ ꓘꓴ ꓞꓳ ꓗꓪ ꓔꓬ ꓡꓳ꓿ ꓪꓴ-ꓢ ꓡꓰ ꓖꓶ ꓔ ꓟ ꓣꓳ ꓟꓵ ꓥꓳ꓿ ꓕꓲ ꓗꓪ ꓔꓬ ꓕꓯ ꓶꓼ ꓛꓳ ꓫꓱ ꓛꓳ ꓠ ꓗꓹ ꓡꓳ꓿ ꓕꓲ ꓗꓪ ꓔꓬ ꓟꓲ ꓶꓼ ꓛꓳ ꓫꓱ ꓛꓳ ꓟ ꓟꓽ ꓟꓶ ꓐꓷˍ ꓠꓬ ꓠꓴ ꓪꓽ ꓡꓰ ꓗꓪ ꓔꓬ ꓟꓲ ꓶꓼ ꓛꓳ ꓫꓱ ꓛꓳ ꓓꓴ ꓟꓽ ꓥꓳ꓿ ꓮꓸ ꓫꓵ ꓑꓶꓸ ꓓꓴ ꓠꓴ ꓢꓲ ꓒꓽ ꓠꓲꓹ ꓠꓶꓽ ꓔꓯ ꓟꓽ ꓛꓳ ꓡꓳ꓿ ꓮ-ꓟꓰ-ꓣꓲ-ꓗ ꓗꓪ ꓛꓲ ꓥ ꓟꓲ ꓗꓪ ꓮꓸ ꓫꓵ ꓗꓪ ꓛꓲ ꓥ ꓟꓲ ꓪꓴ-ꓢ ꓠꓲꓹ ꓡꓶꓽ ꓔꓯ ꓛꓳ ꓢꓲ ꓬꓰ ꓠ ꓗꓹ꓿ ꓪꓴ-ꓢ ꓠꓲꓹ ꓡꓶꓽ ꓔꓯ ꓛꓳ ꓢꓲ ꓔꓯ ꓠꓬ ꓠꓴ ꓓꓵꓽ ꓓꓵꓽ ꓓꓳ ꓓꓳ ꓬꓰ ꓟ ꓗꓪ ꓶꓼ ꓛꓳ ꓫꓬ ꓝꓲ ꓥꓳ꓾ ꓠꓴ ꓔꓯ ꓤ ꓟꓬꓽ ꓠꓱ ꓟꓲ ꓡ ꓝꓲ ꓥꓳ ꓓꓳ꓾ ꓠꓴ ꓜꓽ ꓗꓹ ꓗꓪ ꓐꓲ ꓡꓶꓽ ꓡꓰ ꓝꓲ ꓥꓳ ꓓꓳ꓾ ꓠꓴ ꓒꓴ ꓗꓹ ꓗꓪ ꓟꓲ ꓐꓲ ꓡꓶꓽ ꓡꓰ ꓝꓲ ꓥꓳ ꓓꓳ꓿ ꓠꓴ ꓪꓽ ꓠꓬ ꓬꓲꓻ ꓧꓳꓽ ꓧꓪ ꓕꓵꓼ ꓪꓽ ꓮꓽ ꓙꓵ ꓔꓯ ꓒꓱꓽ ꓛꓳ ꓢꓲ ꓬꓲ ꓚꓰ ꓗꓪ ꓫꓱꓽ ꓠꓬ ꓞꓳ ꓫꓵꓽ ꓐꓴ ꓔꓯ ꓞꓳ ꓫꓵꓽ ꓐꓴ ꓔꓯ ꓛꓵꓽ ꓛꓵꓽ ꓟꓽ ꓛꓵꓽ ꓥꓪꓸ ꓟꓽ ꓛꓵꓽ ꓟ ꓶꓼ ꓤ ꓫꓱꓹ ꓥꓪ ꓡꓰ ꓠꓴ ꓪꓽ ꓔꓯ ꓖꓶˍ ꓥꓳ꓿ ꓠꓴ ꓪꓽ ꓔꓯ ꓠꓬ ꓢꓴ ꓡꓰ ꓠꓴ ꓪꓽ ꓔꓯ ꓛꓵꓽ ꓡ ꓥꓳ꓿ ꓠꓴ ꓪꓽ ꓔꓯ ꓛꓵꓽ ꓡ ꓝꓲˍ ꓥꓳ꓿ ꓠꓴ ꓪꓽ ꓡꓰ ꓢꓴ ꓔꓯ ꓛꓵꓽ ꓖꓶ ꓠ ꓗꓷ ꓡꓰˍ ꓥꓳ꓿ ꓠꓴ ꓪꓽ ꓠꓬ ꓪꓴ-ꓢ ꓔꓯ ꓐꓯ ꓒꓵꓽ ꓘꓶꓽ ꓔꓯ ꓒꓵꓽ ꓛꓳˍ ꓕꓯ ꓠꓬ ꓢꓴ ꓔꓯ ꓠꓴ ꓪꓽ ꓛꓵꓽ ꓟꓽ ꓛꓵꓽ꓾ ꓢꓴ ꓔꓯ ꓠꓴ ꓪꓽ ꓥꓪꓸ ꓟꓽ ꓛꓵꓽ꓿ ꓢꓴ ꓡꓰ ꓠꓴ ꓪꓽ ꓔꓯ ꓥꓪꓸ ꓡ ꓟ꓾ ꓢꓴ ꓡꓰ ꓠꓴ ꓪꓽ ꓔꓯ ꓛꓵꓽ ꓡ ꓟ ꓬꓲ ꓕꓲ ꓗꓪ ꓪꓴ-ꓢ ꓡꓰ ꓛꓵꓽ ꓔꓴ ꓖꓶˍ ꓥꓳ ꓐꓰ ꓢꓲ ꓬꓰ ꓕꓳ ꓗꓪ ꓣꓳ ꓔꓯ ꓕꓱ ꓡꓱ ꓟꓸ ꓖꓶ ꓔ ꓡꓳ꓿ ꓗꓷ ꓠꓬꓲ ꓠꓬꓲ ꓟꓲ ꓕꓱ ꓗꓪ ꓣꓳ ꓢꓯꓸ ꓐꓬꓱꓽ ꓕꓱ ꓟ ꓔꓯ ꓡꓳꓸ ꓢꓲ ꓠꓬꓲ ꓪꓴ-ꓢ ꓐꓯ ꓘꓶ ꓔꓯ ꓠ ꓠꓹ ꓘꓳ ꓣꓳ ꓔꓬ ꓟ ꓮꓽ ꓐ ꓟ ꓬꓲꓼ ꓤ ꓠꓬꓲ ꓤ ꓐꓴ ꓘꓴ ꓞꓳ ꓢꓲ ꓤ ꓐꓴ ꓮꓽ ꓙꓵ ꓢꓴ ꓣꓳ ꓠꓬ ꓪꓴ-ꓢ ꓐꓯ ꓘꓶ ꓔꓯ ꓒꓵꓽ ꓛꓳ ꓢꓴ ꓥ ꓐꓷˍ ꓡ꓿ ꓪꓴ-ꓢ ꓐꓯ ꓘꓶ ꓔꓯ ꓟꓽ ꓒꓵꓽ ꓛꓳ ꓢꓴ ꓥ ꓐꓷˍ ꓡ꓿ ꓪꓴ-ꓢ ꓡꓰ ꓙꓱꓽ ꓔ ꓟ ꓟꓶ ꓢꓴ ꓥ ꓐꓷˍ ꓡ꓿ ꓪꓴ-ꓢ ꓡꓰ ꓶꓼ ꓥꓳꓽ ꓙꓱꓽ ꓖꓶ ꓟ ꓟꓶ ꓢꓴ ꓥ ꓐꓷˍ ꓡ ꓐꓯˍ ꓟ ꓔꓯ ꓣꓳ ꓓꓵꓽ ꓙꓽ ꓧꓪꓸ ꓛꓲꓽ ꓢꓲ ꓠꓬꓲ ꓣꓳ ꓞꓳ ꓢꓲꓽ ꓞꓳ ꓔꓱꓹ ꓬꓰ ꓢꓲ ꓪꓴ-ꓢ ꓶꓼ ꓥꓳꓽ ꓙꓱꓽ ꓖꓶ ꓟꓶ ꓢꓴ ꓒꓬꓱꓼ ꓡ ꓠꓹ ꓟ ꓣꓳ ꓙ ꓖꓶ ꓓꓴ ꓬꓰ ꓡꓯ ꓐꓰ ꓪꓴ-ꓢ ꓐꓯ ꓘꓶ ꓗꓪ ꓐꓰ ꓙꓻ ꓡꓯꓽ ꓘꓳ ꓗꓹ ꓟ ꓕꓱ ꓟꓬ ꓛꓲ ꓥꓳ꓿ ꓡꓳꓸ ꓔꓬ ꓢꓴ ꓮꓽ ꓙꓵ ꓢꓴ ꓕꓯ ꓢꓲ ꓗꓪ ꓪꓴ-ꓢ ꓶꓼ ꓥꓳꓽ ꓙꓱꓽ ꓗꓹ ꓟ ꓟꓶ ꓝꓲ꓿